ꓟꓸ ꓐ ꓠꓴ ꓪꓽ ꓑꓲ ꓠꓲ ꓜꓳꓽ ꓖꓪ ꓔꓬ ꓕꓽ ꓢꓳ ꓣꓳ ꓟꓶˍ ꓟ ꓐꓰ ꓔꓳꓹ ꓜꓳꓽ ꓟꓶˍ ꓫꓵꓽ ꓚ ꓟꓸ ꓖꓴ ꓠꓲꓹ ꓫꓵ ꓫꓵ ꓪꓴꓸ ꓡꓰ ꓙꓳˍ ꓥ ꓐꓯ ꓐꓯ ꓮꓽ ꓔꓯ ꓚ ꓟꓸ ꓖꓴ ꓗꓽ ꓡꓯ ꓟ ꓐꓯ꓿ ꓮ ꓠꓯ ꓪꓴꓸ ꓫꓬꓹ ꓖꓰ ꓚ ꓟꓲ ꓚ ꓖꓴ ꓟꓽ ꓓ ꓠꓯ ꓢ ꓦꓬꓼ ꓢ ꓠꓬꓲ ꓚ ꓟꓲ ꓚ ꓖꓴ ꓟꓽ ꓓ ꓠ ꓙꓳˍ ꓠꓯ ꓥ ꓠꓴ ꓠꓬꓲ ꓠꓬꓲ ꓟꓶ ꓡ ꓫꓵ ꓓꓰ ꓚꓳ ꓓꓳ ꓡ ꓕꓽ ꓗꓪ ꓚꓳ ꓟ ꓐꓯ ꓕꓽ ꓖꓯ ꓠꓴ ꓬꓲ ꓪꓴꓸ ꓕꓽ ꓖꓯ ꓠꓴ ꓓꓲ ꓡꓲ ꓟ ꓗꓪ ꓗꓳ ꓐ ꓪꓴꓸ ꓡꓰ ꓖꓴ ꓡ ꓪꓴꓸ ꓕꓽ ꓠꓬꓲ ꓠꓬꓲ ꓟꓶ ꓖꓶ ꓐꓱ ꓛꓲ ꓟꓶ ꓖꓶ ꓐꓱ ꓘꓵꓽ ꓢꓲ ꓟ ꓑꓯꓽ ꓟ ꓬꓰ ꓢꓴ ꓗꓪ ꓚꓳ ꓙꓬ ꓖꓴ ꓗꓬ ꓠꓬꓲ ꓙꓬ ꓖꓴ ꓗꓬ ꓕꓲ ꓦ ꓐ ꓠꓬꓲ ꓟ ꓛꓲ ꓡꓰ ꓠꓬꓲ ꓢꓴ ꓗꓪ ꓚꓳ ꓠꓬꓲ ꓗꓹ ꓟ ꓘꓪ ꓖꓲ ꓟ ꓮ ꓕꓽ ꓗꓪ ꓚꓳ ꓠꓬꓲ ꓙꓬ ꓖꓴ ꓗꓬ ꓚꓳ ꓠꓬꓲ ꓮ ꓙꓬ ꓫꓬꓽ ꓫꓬꓽ ꓓꓰ ꓢ ꓙꓬ ꓫꓬꓽ ꓫꓬꓽ ꓚꓳ ꓢꓲ ꓜꓲ ꓖꓳ ꓖꓳ ꓪ ꓡꓰ ꓗꓹ ꓟ ꓘꓪ ꓡꓰ ꓛꓲ ꓗꓹ ꓟ ꓘꓪ ꓕꓲ ꓝꓲꓸ ꓒ ꓠꓬꓲ ꓢꓲ ꓠꓲ ꓗꓸ ꓡ ꓟꓵ ꓡꓳ ꓡꓰ ꓓꓵꓽ ꓓꓴ ꓐꓱ ꓖꓼ ꓘꓶꓸ ꓓꓲꓽ ꓣꓳ ꓫꓵꓽ ꓗꓸ ꓡ ꓒ ꓔꓯ ꓟꓽ ꓓꓵꓽ ꓞꓲ ꓡ ꓕꓯ ꓠꓯ ꓟꓽ ꓘꓳ ꓣꓴ ꓡ ꓕꓯ ꓠꓲ ꓪꓴꓸ ꓗꓪ ꓚꓳ ꓪꓴꓸ ꓡꓰ ꓐꓯ ꓠꓲ ꓐꓯ ꓢꓲ ꓑꓲ ꓠꓴ ꓣꓳ ꓪꓴꓸ ꓡꓰ ꓟꓵꓽ ꓖꓴ ꓗꓳ ꓟ ꓔꓯ ꓓꓯ ꓢꓲ ꓚ ꓙꓽ ꓢꓲ ꓠꓲ ꓟꓵꓽ ꓖꓴ ꓡꓳ ꓟ ꓔꓯ ꓠꓬ ꓑꓳꓸ ꓓꓯ ꓢꓲ ꓑꓲ ꓠꓴ ꓣꓳ ꓡꓳ ꓟ ꓔꓯ ꓫꓱꓸ ꓣꓳ ꓫꓴ ꓥꓳ꓿ ꓮ ꓕꓯ ꓑꓲ ꓠꓴ ꓣꓳ ꓟꓵꓽ ꓪꓴꓸ ꓡꓰ ꓔꓯ ꓢꓲ ꓖꓲ ꓓꓴ ꓟ ꓠꓲ ꓮꓸ ꓫꓵ ꓓꓴ ꓥ ꓐꓯ ꓕꓯ ꓪꓴꓸ ꓗꓪ ꓣꓳ ꓫꓵꓸ ꓓꓰ ꓐꓯ ꓟ ꓗꓪ ꓟꓳꓼ ꓡꓳ ꓫꓵꓸ ꓓꓰ ꓟ ꓗꓪ ꓠꓲ ꓣꓳ ꓡꓲ ꓢꓴ ꓠꓬꓲ ꓡ꓿ ꓪꓴꓸ ꓗꓪ ꓙꓳ ꓜꓽ ꓓꓴ ꓓꓳ ꓓꓴ ꓔꓲ ꓔꓲ ꓞꓼ ꓐꓳ ꓡ ꓜꓲꓼ ꓧꓪ ꓠ ꓡ ꓡꓰ ꓟꓽ ꓢꓷ ꓐꓯ ꓢꓲ ꓠꓲ ꓑꓲ ꓠꓴ ꓣꓳ ꓟꓵꓽ ꓙꓲ ꓫꓬ ꓠꓯ꓿ ꓮ ꓕꓯ ꓖꓽ ꓟꓽ ꓓꓰ ꓡꓻ ꓟꓽ ꓠ ꓕꓽ ꓠꓬꓲ ꓡꓰ ꓪꓴꓸ ꓗꓪ ꓡꓰ ꓛꓲ ꓣꓳ ꓫꓵꓽ ꓥꓳ꓿ ꓮ ꓕꓯ ꓑꓲ ꓠꓴ ꓣꓳ ꓟꓵꓽ ꓪꓴꓸ ꓡꓰ ꓖꓬ ꓕꓽ ꓠꓲ ꓮꓽ ꓔꓳꓸ ꓚꓳ ꓐꓯ ꓕꓽ ꓠꓲ ꓮ ꓔ ꓟ ꓥ ꓥꓳ꓿ ꓪꓴꓸ ꓗꓪ ꓛꓲ ꓕꓽ ꓗꓷ ꓑꓲ ꓠꓴ ꓣꓳ ꓟꓵꓽ ꓒ ꓛꓲ ꓕꓽ ꓜꓽ ꓟ ꓟꓽ ꓙꓳ ꓬꓲ ꓕꓯ ꓜꓽ ꓧꓪ ꓟꓽ ꓙꓳ ꓬꓲ ꓕꓯ ꓠꓬꓲ ꓮꓽ ꓕꓶꓸ ꓡꓰ ꓬꓯꓼ ꓔꓯ ꓪꓴꓸ ꓗꓪ ꓠꓲ ꓮꓽ ꓕꓶꓸ ꓓꓶꓽ꓾ ꓮꓽ ꓕꓶꓸ ꓡꓰ ꓓꓶꓽ ꓗꓴꓷ꓾ ꓮꓽ ꓕꓶꓸ ꓓꓶꓽ ꓗꓴꓷ꓾ ꓮꓽ ꓕꓶꓸ ꓜꓽ ꓗ꓾ ꓢꓲ ꓪꓯꓼ ꓡꓰ ꓓꓶꓽ ꓗꓴꓷ꓾ ꓪꓴꓸ ꓗꓪ ꓕꓲ ꓫꓵꓽ ꓕꓲ ꓫꓵꓽ ꓮꓽ ꓕꓶꓸ ꓡꓰ ꓠꓬꓹ ꓕꓽ ꓠꓴ ꓐꓶꓽ ꓙꓶ ꓬꓲꓼ ꓓꓴ ꓟ ꓡꓰ ꓠꓲ ꓪꓴꓸ ꓗꓪ ꓢꓳ ꓪ ꓬꓲ ꓓꓴ ꓟ ꓥꓳ ꓡꓯ꓿ ꓐꓶꓽ ꓙꓶ ꓘꓴꓻ ꓕꓽ ꓠꓲ ꓪꓽ ꓚꓴ ꓗꓸ ꓟ ꓠꓬꓲꓽ ꓗꓸ ꓔꓯ ꓦ ꓢꓲ ꓕꓲ ꓮꓸ ꓔꓳꓸ ꓟ ꓝꓲ ꓦ ꓢꓲ ꓕꓲ ꓐꓲ ꓝꓲ ꓦ ꓢꓲ ꓕꓲ ꓗꓰꓼ ꓗꓰꓼ ꓕꓲ ꓩꓴ ꓕꓽ ꓠꓲ ꓬꓲ ꓢꓯꓼ ꓟ ꓠꓲ ꓪꓴꓸ ꓟ ꓖꓴ ꓢꓲ ꓟ ꓔꓷꓹ ꓡ ꓐꓯ ꓡꓯ꓿ ꓪꓴꓸ ꓙꓱ ꓡ ꓕꓽ ꓠꓲ ꓣꓳ ꓠꓲ ꓟ ꓣꓴ ꓢꓴ ꓟ ꓛꓴꓽ ꓗ ꓛꓴꓽ ꓛꓴꓽ ꓥꓳ ꓟ ꓪꓴꓸ ꓟ ꓮ ꓠꓯꓹ ꓓꓰꓽ ꓗ ꓛꓲ ꓠꓯ ꓮ ꓕꓽ ꓪꓴꓸ ꓡꓰ ꓫꓵꓽ ꓗꓪ ꓚꓳ ꓢꓲ ꓛꓬ ꓡꓳ ꓛꓬ ꓐꓯ ꓕꓽ ꓠꓲ ꓟꓽ ꓜꓽ ꓪꓴ ꓫꓵꓽ ꓟꓽ ꓙꓳ꓿ ꓠꓲꓹ ꓛꓵꓼ ꓔꓲ ꓔ ꓢꓲ ꓠꓴ ꓠꓴ ꓡꓰ ꓔ ꓕꓽ ꓠꓲ ꓜꓽ ꓪꓴ ꓫꓵꓽ ꓥꓳ꓿ ꓪꓽ ꓚꓴ ꓢꓲ ꓔꓶ ꓓꓲꓽ ꓙꓰ ꓢꓲ ꓔꓶ ꓮ ꓕꓽ ꓮꓸ ꓫꓵ ꓓꓽ ꓖꓲ ꓡꓯꓼ ꓐꓱ ꓫꓵꓽ ꓮꓸ ꓫꓵ ꓠꓯ ꓕꓳ ꓬꓰ ꓤ ꓐꓱ ꓫꓵꓽ ꓟꓽ ꓥ꓿ ꓮ ꓠꓯ ꓕꓳ ꓬꓰ ꓟꓸ ꓟꓲ ꓡꓰ ꓙꓲ ꓙꓲ ꓕꓲ ꓟ ꓙꓳ ꓙ ꓠꓲ ꓮ ꓡ ꓫꓴ ꓫꓵꓽ ꓕꓳ ꓬꓰ ꓟꓸ ꓟꓲ ꓖꓶ ꓙꓳ ꓡꓰ ꓖꓶ ꓚ ꓠꓬꓲ ꓟꓽ ꓟꓶ ꓟ ꓪꓴꓸ ꓡꓰ ꓖꓶ ꓮ ꓠꓯ ꓧꓪꓽ ꓫꓵꓽ ꓧꓪꓽ ꓙꓵꓽ ꓐꓱ ꓫꓵꓽ ꓠꓽ ꓞꓰꓹ ꓡ ꓛꓲ ꓚꓬꓹ ꓟꓲ ꓟꓴꓽ ꓓꓴꓽ ꓛꓰꓹ ꓔꓶ ꓗ ꓖꓶ ꓔꓶ ꓟꓶꓽ ꓙꓰ ꓔꓶ ꓮꓸ ꓫꓵ ꓠꓽ ꓮꓸ ꓫꓵ ꓟꓶꓽ ꓖꓶ ꓔꓶ ꓪꓴꓸ ꓡꓰ ꓕꓲ ꓫꓵꓽ ꓕꓲ ꓫꓵꓽ ꓮꓽ ꓘꓶꓸ ꓪꓴꓸ ꓡꓰ ꓬꓲ ꓧꓪꓽ ꓔꓶ ꓪꓴꓸ ꓡꓰ ꓢꓰꓼ ꓢꓴ ꓡꓰ ꓜꓽ ꓪ ꓬꓴ ꓟ ꓔꓱꓹ ꓚꓳ ꓕꓲ ꓟ ꓥꓳ꓿ ꓮ ꓕꓽ ꓮ ꓠꓯ ꓪꓴꓸ ꓢꓲ ꓮꓸ ꓙꓬ ꓣꓳ ꓓꓴ ꓟ ꓖꓶ ꓟꓽ ꓐꓯ ꓖꓶ ꓟꓽ ꓓꓻ ꓫꓵꓽ ꓕꓲ ꓟ ꓔꓲ ꓥꓳ ꓟ ꓮ ꓓꓲ ꓔꓲ ꓗꓹ ꓗꓹ ꓛꓬ ꓮꓽ ꓢꓲ ꓮꓽ ꓢꓸ ꓓꓴ ꓟ ꓠꓲꓹ ꓟ ꓔꓶꓹ ꓗꓹ ꓓꓴ ꓟ ꓖꓶ ꓪꓴꓸ ꓫꓵꓽ ꓮꓸ ꓒꓲꓽ ꓟ ꓗꓪ ꓥꓪ ꓞꓲ ꓫꓵꓽ ꓦꓲ ꓙꓵꓽ ꓠꓬ ꓐꓯ ꓕꓽ ꓠꓽ ꓪꓴꓸ ꓒ ꓕꓲ ꓮ ꓖꓶ ꓕꓽ ꓪꓴꓽ ꓟꓶ ꓓꓴ ꓟ ꓠꓬ ꓡꓰ ꓠꓴ ꓠꓴ ꓙꓬ ꓟꓲ ꓙꓴꓽ ꓙꓴꓽ ꓔꓳ ꓫꓬꓼ ꓟ ꓪꓴꓸ ꓢꓲ ꓪꓴꓸ ꓟ ꓔꓯ ꓮꓸ ꓙꓵ ꓟ ꓣꓴ ꓬꓰ ꓡꓯ ꓐꓯ ꓕꓽ ꓠꓬ ꓬꓲ ꓙꓴꓽ ꓘꓪ ꓚꓴ ꓖꓶ ꓬꓲ ꓜꓴ ꓟ ꓠꓬ ꓑꓳ ꓫꓬꓹ ꓩꓴ ꓠꓬ ꓬꓲ ꓕꓯꓽ ꓢ ꓚꓴ ꓙꓬ ꓦꓲ ꓟ ꓫꓬꓹ ꓚꓴ ꓑꓳ ꓫꓱ ꓡ ꓪꓴꓸ ꓢꓲ ꓪꓴꓸ ꓗꓪ ꓮꓸ ꓙꓵ ꓟ ꓣꓴ ꓠ ꓔꓳ ꓫꓵꓽ ꓪꓴꓸ ꓡꓰ ꓬꓲ ꓓꓴ ꓐꓯ ꓐꓯ ꓕꓽ ꓠꓲ ꓮ ꓔꓳ ꓟ ꓧꓶꓸ ꓙꓬ ꓕꓲ ꓐꓲ ꓝꓲ ꓢꓲ ꓠꓲ ꓟꓴꓽ ꓘꓴ ꓟ ꓢꓲ ꓠ ꓔ ꓟꓴꓽ ꓖꓴ ꓟ ꓟꓴꓽ ꓘꓴ ꓟ ꓒ ꓢꓲ ꓩꓴ ꓕꓯ ꓮꓸ ꓒꓲꓽ ꓟ ꓡꓰ ꓔ ꓠꓬ ꓟꓴꓽ ꓘꓴ ꓟ ꓮꓸ ꓒꓲꓽ ꓟ ꓕꓲ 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 ꓓꓯ ꓬꓰ ꓫꓵꓽ ꓮ ꓕꓯ ꓥ ꓠꓴ ꓜꓴ ꓟ ꓮ ꓜꓽ ꓜꓽ ꓢꓴ ꓠꓽ ꓮ ꓡꓲ ꓖꓶ ꓥ ꓠꓴ ꓜꓴ ꓟ ꓔꓲ ꓤ ꓫꓬꓻ ꓬꓲ ꓓꓴ ꓟ ꓠꓲ ꓪꓴꓸ ꓟ ꓒ ꓬꓰ ꓕꓯ ꓠꓲ ꓠꓲ ꓞꓹ ꓕꓲ ꓜꓴ ꓗꓸ ꓠꓲ ꓕꓲ ꓜꓴ ꓠꓲ ꓞꓹ ꓔꓷꓹ ꓢꓲ ꓠꓲ ꓞꓹ ꓪꓴꓸ ꓗꓪ ꓮ ꓔꓳ ꓟ ꓝꓲ ꓮ ꓔꓳ ꓟ ꓙꓬ ꓡꓳ ꓐꓯ ꓕꓯ ꓢꓲ ꓛꓬ ꓟ ꓗꓪ ꓪꓴꓸ ꓦ ꓢꓲ ꓪꓴꓸ ꓟ ꓢꓲ ꓛꓬ ꓟ ꓟꓴꓽ ꓘꓴ ꓟ ꓜꓲ ꓠꓵ ꓡ ꓠꓽ ꓮ ꓡꓲ ꓗꓹ ꓕꓯ ꓥ ꓠꓴ ꓜꓴ ꓟ ꓠꓲ ꓙꓽ ꓠꓲꓽ ꓢꓲ ꓘꓳ ꓓꓶꓸ ꓠꓽ ꓠꓲ ꓧꓶꓸ ꓙꓬ ꓖꓰ ꓢꓲ ꓓꓰ ꓩ ꓗꓷ ꓠꓲ ꓢ ꓪꓴꓸ ꓟ ꓥ ꓗꓷ ꓠꓲ ꓮ ꓡꓲ ꓗꓹ ꓕꓯ ꓥ ꓗꓪ ꓚꓲ ꓕꓽ ꓠꓲ ꓮꓽ ꓢꓳꓸ ꓡꓰ ꓮ ꓔꓳ ꓐꓽ ꓚꓳ ꓔꓯꓹ ꓕꓽ ꓪꓴꓸ ꓗꓪ ꓟꓴꓽ ꓘꓴ ꓟ ꓔꓲ ꓜꓲ ꓠꓵ ꓗꓹ ꓓꓴ ꓟ ꓠꓬꓲ ꓠꓽ ꓠꓲ ꓮꓸ ꓙꓬ ꓟ ꓞꓰꓻ ꓡ ꓕꓽ ꓠꓲ ꓠꓴ ꓮꓸ ꓙꓬ ꓟ ꓠꓲ ꓬꓲ ꓢꓯꓹ ꓞꓰꓻ ꓡꓳ ꓫꓵꓽ ꓐꓴ ꓫꓬꓼ ꓟ ꓪꓴꓸ ꓙꓬ ꓛꓲ ꓗꓪ ꓓꓶꓽ ꓮꓸ ꓙꓬ ꓟ ꓕꓲ ꓒ ꓐꓲ ꓜꓶꓸ ꓧꓹ ꓣꓳ ꓫꓵꓽ ꓥ ꓔꓯ ꓮ ꓕꓽ ꓠꓲ ꓡꓱ ꓡꓱ ꓟ ꓠ ꓙꓽ ꓠꓲꓽ ꓪꓴꓽ ꓜꓴ ꓟ ꓖꓳ ꓢ ꓦꓰꓼ ꓠꓬ ꓢꓲ ꓕꓽ ꓡꓱ ꓕꓽ ꓡꓱ ꓟ ꓐꓯ ꓮ ꓟ ꓘꓶꓸ ꓐꓯ ꓢ ꓠꓯ ꓮ ꓡꓲ ꓖꓶ ꓗꓪ ꓔꓳꓹ ꓜꓳꓽ ꓠꓬ ꓢꓲ ꓕꓲ ꓣꓳ ꓟ ꓟꓽ ꓓꓳ ꓟ ꓢꓯꓹ ꓦ ꓟꓽ ꓓ ꓗꓹ ꓣꓱ ꓫꓵꓽ ꓮ ꓕꓽ ꓥ ꓖꓶ ꓙꓳ ꓕꓽ ꓠꓲ ꓔꓯ ꓬꓲ ꓩꓴ ꓕꓽ ꓠꓲ ꓕꓲ ꓞꓳ ꓔꓶꓸ ꓡ ꓕꓽ ꓠꓲ ꓙꓳ ꓥ ꓙꓽ ꓟꓶ ꓛꓲ ꓡ ꓓꓴ ꓟ ꓠꓲ ꓙꓳ ꓥ ꓠꓴ ꓦꓲ ꓚꓴ ꓫꓬꓹ ꓓꓴ ꓟ ꓡꓳ ꓗꓸ ꓟ ꓒ ꓕꓲ ꓮ ꓙꓲ ꓟ ꓗꓪ ꓕꓲ ꓞꓳ ꓔꓶꓸ ꓡꓱ ꓓꓴ ꓙꓽ ꓟꓶ ꓣꓳ ꓫꓵꓽ ꓮ ꓕꓽ ꓗꓪ ꓔꓶꓸ ꓡꓱ ꓕꓽ ꓔꓶꓸ ꓡꓱ ꓬꓰ ꓜꓳ ꓡꓳ ꓜꓳ ꓡꓳ ꓔ ꓓꓴ ꓟ ꓟ ꓪꓴꓸ ꓡꓰ ꓜꓳ ꓠꓬ ꓥꓳ ꓢꓯ ꓮ ꓕꓽ ꓡꓰ ꓔꓶꓸ ꓗꓹ ꓮ ꓕꓽ ꓪꓴꓸ ꓗꓪ ꓚꓬꓴ ꓥ ꓖꓶ ꓬꓲ ꓪꓽ ꓜꓲ ꓟ ꓛꓲ ꓡ ꓕꓯ ꓥ ꓧꓪꓸ ꓟ ꓛꓲ ꓛꓲ ꓓꓳ ꓐꓷ ꓠꓬꓲ ꓪ꓿ ꓮ ꓕꓯ ꓥ ꓕꓯ ꓞꓶꓻ ꓩꓴ ꓡ ꓙꓰ ꓚꓬꓴ ꓞꓶꓻ ꓩꓴ ꓡ ꓢꓲ ꓖꓪ 400 ꓧꓪꓸ ꓟ ꓛꓲ ꓓꓳ ꓣꓳ ꓫꓵ꓿ ꓮ ꓕꓯ 400 100 ꓟ ꓔꓯ ꓟꓽ ꓗꓷ ꓡꓰ ꓧꓪꓸ ꓛꓲ ꓡ ꓕꓯ ꓠꓲ ꓳ ꓐꓯ ꓠꓲ ꓫꓸ ꓠꓯꓼ ꓠꓲ ꓮ ꓙꓰ ꓟ ꓔꓲ ꓣꓴ ꓢꓲ ꓡꓯ ꓐꓯ ꓬꓲ ꓪꓽ ꓜꓲ ꓟ ꓜꓽ ꓘꓪ ꓖꓶ ꓖꓴ ꓐꓷ꓿ ꓮ ꓡꓲ ꓗꓹ ꓕꓯ ꓠꓲ ꓢꓲ ꓐꓯ ꓑꓲ ꓤ ꓤ ꓢꓲ ꓠꓬꓲ ꓗꓹ ꓠꓬꓲ ꓫꓵ ꓬꓲ ꓪꓽ ꓜꓲ ꓟ ꓖꓶ ꓕꓯ ꓠꓲ ꓡꓳꓸ ꓗꓹ ꓠꓬꓲ ꓫꓵ ꓐꓯ ꓥ ꓔꓯ ꓡꓳꓸ ꓗꓹ ꓠꓬꓲ ꓠꓯ ꓥ ꓫꓵꓻ ꓡ ꓐꓯ ꓠꓲ ꓤ ꓟꓶ ꓓꓴ ꓟ ꓠꓲ ꓫꓵꓻ ꓡ ꓡꓰ ꓟꓽ ꓢꓷ ꓫꓵꓻ ꓡ ꓐꓯ ꓠꓲ ꓫꓵꓻ ꓟꓳ ꓟ ꓚꓱꓸ ꓡ ꓬꓲ ꓓꓴ ꓪꓴꓸ ꓟꓽ ꓫꓵꓻ ꓡ ꓐꓯ ꓠꓲ ꓮ ꓙꓰ ꓟ ꓔꓲ ꓣꓴ ꓓꓴ ꓐꓯ ꓢꓲ ꓠꓲ ꓬꓲ ꓪꓽ ꓜꓲ ꓟ ꓠꓲ ꓥ ꓔꓯ ꓡꓳꓸ ꓠꓬꓲ ꓫꓵ꓿ ꓮ ꓕꓯ ꓫꓵꓻ ꓟꓽ ꓫꓵꓻ ꓡ ꓢꓲ ꓕꓯ ꓧꓪꓸ ꓛꓲ ꓡ ꓕꓯ ꓠꓲ ꓖꓲ ꓡ ꓐꓯ ꓟ ꓗꓸ ꓠꓲꓹ ꓕꓲ ꓠꓯꓼ ꓟ ꓕꓯ ꓠꓲ ꓥꓳ ꓐꓯ ꓢꓲ ꓬꓲ ꓧꓪꓸ ꓔꓲ ꓣꓴ ꓬꓰ ꓠꓯ ꓮ ꓕꓯ ꓪꓴꓸ ꓗꓪ ꓮ ꓠꓯ 100 ꓟ ꓖꓶ ꓙꓲ ꓙꓲ ꓮ ꓠꓯ ꓗꓹ ꓛꓲ ꓗꓹ ꓛꓲ ꓮ ꓡꓲ ꓖꓶ ꓙꓴ ꓖꓶ ꓙꓴ ꓮ ꓕꓯ ꓪꓴꓸ ꓕꓲ ꓠꓬꓲ ꓟ ꓠꓲ ꓥ ꓬꓲ ꓟꓶ ꓕꓲ ꓣꓳ ꓟ ꓣꓳ ꓫꓵ꓿ ꓕꓲ ꓧꓪ ꓟ ꓠꓲ ꓪꓽ ꓔꓯ ꓧꓶꓸ ꓙꓬ ꓖꓰ ꓢꓲ ꓥ ꓢꓲ ꓢꓲ ꓛꓬ ꓔꓯꓹ ꓒ ꓟ ꓬꓲ ꓩꓴ ꓮ ꓕꓯ ꓠꓲ ꓥ ꓜꓳ ꓕꓲ ꓠꓬꓲ ꓟ ꓠꓲ ꓙꓲ ꓙꓲ ꓠꓱ ꓪ ꓣꓳ꓿ ꓮ ꓠꓯ ꓮ ꓙꓬ ꓪꓴꓽ ꓗ ꓓꓴ ꓟ ꓠꓽ ꓕꓲ ꓕꓲ ꓐꓳ ꓟꓽ ꓞꓲ ꓟ ꓕꓴ ꓟ ꓕꓲ ꓕꓲ ꓑꓯꓸ ꓛꓲ ꓕꓲ ꓟ ꓟ ꓗꓪ ꓚꓬꓴ ꓕꓲ ꓦꓲ ꓟ ꓗꓪ ꓚꓬꓴ ꓢ ꓐꓳ ꓛꓲ ꓪꓴꓸ ꓡꓰ ꓪ ꓟ ꓪꓴꓸ ꓡꓰ ꓫꓵꓽ ꓥꓳ ꓮ ꓙꓬ ꓐꓯ ꓕꓽ ꓮ ꓠꓯ ꓢꓲ ꓬꓲ ꓤ ꓤ ꓪꓴꓸ ꓔꓯ ꓤ ꓥ ꓠꓲ ꓪꓴꓸ ꓡꓰ ꓪꓴꓸ ꓗꓪ ꓚꓬꓴ ꓠꓲ ꓮ ꓙꓬ ꓟ ꓠꓲ ꓤ ꓟ ꓠꓯ ꓪ ꓒꓲꓼ ꓡꓰ ꓠꓲ ꓮ ꓠꓯ ꓪꓴꓸ ꓡꓰ ꓖꓶ ꓮ ꓙꓬ ꓣꓴ ꓟ ꓖꓶ ꓔꓱꓹ ꓚꓳ ꓕꓲ ꓟ ꓔꓲ ꓥꓳ꓿ ꓮ ꓕꓽ ꓪꓴꓸ ꓟ ꓒ ꓕꓲ ꓟ ꓠꓲ ꓙꓬ ꓔꓴ ꓙꓬ ꓔꓴ ꓠꓱꓸ ꓟ ꓠꓯ ꓙꓬ ꓔꓴ ꓛꓳ ꓓꓴ ꓟ ꓠꓽ ꓟꓲ ꓠꓯ ꓗꓪ ꓠꓽ ꓪꓴꓸ ꓟ ꓡꓰ ꓔꓶ ꓔꓯ ꓐꓯ ꓓꓴ ꓟ ꓮ ꓡꓲ ꓟꓬ ꓮꓽ ꓢꓲ ꓮꓽ ꓢ ꓪꓴꓸ ꓡꓰ ꓔꓳ ꓫꓵꓽ ꓠꓲꓹ ꓟ ꓔꓶ ꓗꓹ ꓓꓴ ꓟ ꓠꓲ ꓙꓬ ꓔꓴ ꓛꓳ ꓕꓽ ꓡꓰ ꓠꓽ ꓠꓲ ꓮ ꓕꓽ ꓖꓶ ꓟꓽ ꓔꓳ ꓜꓳꓽ ꓠꓬꓲ ꓟ ꓮ ꓠꓯ ꓙꓬ ꓔꓴ ꓛꓳ ꓬꓲ ꓢꓯꓼ ꓟ ꓡꓰ ꓓꓴ ꓢꓲ ꓔ ꓕꓽ ꓠꓲ ꓟꓲ ꓠꓯ ꓘꓴ ꓢ ꓪ ꓛ ꓪ ꓙꓰ ꓟꓲ ꓠꓯ ꓘꓴ ꓠꓯ ꓮ ꓕꓽ ꓪ ꓗꓪ ꓠꓲ ꓬꓲ ꓒꓲꓼ ꓟ ꓙꓵꓽ ꓧꓪ ꓦ ꓠꓽ ꓔꓳ ꓫꓵꓽ ꓕꓽ ꓮ ꓟ ꓧꓪ ꓦ ꓢꓴ ꓟ ꓠꓲ ꓣꓳ ꓔꓯ ꓐꓯ ꓟ ꓢꓴ ꓗꓪ ꓣꓳ ꓠꓲ ꓮ ꓑ ꓚꓳ ꓟ ꓕꓲ ꓕꓳ ꓗꓪ ꓔꓯ ꓓꓵꓽ ꓩꓴ ꓢ ꓗꓪ ꓔꓳ ꓟ ꓝꓲ ꓕꓲ ꓟ ꓓꓳ ꓡ ꓐꓯ ꓕꓲ ꓟ ꓕꓲ ꓕꓲ ꓡꓰ ꓒꓲꓽ ꓒꓳꓽ ꓗꓽ ꓠꓬꓲ ꓓꓴ ꓟ ꓡꓰ ꓟꓽ ꓥ꓿ ꓮ ꓡꓲ ꓫꓵ ꓕꓲ ꓕꓳ ꓫꓳꓽ ꓦ ꓢꓲ ꓠꓲ ꓪꓴꓸ ꓟ ꓔꓯ ꓦ ꓢꓲ ꓔꓲ ꓮ ꓕꓽ ꓠꓲ ꓙꓽ ꓠꓲ ꓢꓲ ꓕꓲ ꓩ ꓥ ꓠꓲ ꓢ ꓫꓵ ꓕꓲ ꓘꓶ ꓡꓳ ꓝꓲ ꓡꓳ ꓫꓬ ꓠꓯ ꓛꓴ ꓝꓲ ꓡꓳ ꓫꓵ꓿ ꓮ ꓕꓽ ꓠꓲ ꓥ ꓠꓲ ꓟ ꓖꓶ ꓐꓯ ꓞꓲ ꓟ ꓗꓽ ꓖꓪ ꓦ ꓢꓲ ꓡꓲ ꓬꓰ ꓕꓽ ꓮ ꓔꓳ ꓟ ꓝꓲ ꓦ ꓟ ꓗꓪ ꓠꓴ ꓙꓬ ꓔꓴ ꓟ ꓗꓷ ꓫꓵꓻ ꓗꓴ ꓑꓵ ꓢꓲ ꓠꓲ ꓔꓲ ꓓꓳ ꓡ ꓟ ꓥ꓿ ꓮ ꓢꓲ ꓢꓲ ꓕꓲ ꓩ ꓗ ꓠꓯ ꓟ ꓗꓪ ꓕꓲ ꓟ ꓝꓪ ꓦꓲ ꓥꓪ ꓡꓳ꓿ ꓥꓪ ꓡ ꓕ ꓙ ꓠꓲ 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 ꓕꓲ ꓕꓪ ꓢꓲ ꓓ ꓟ ꓠꓲ ꓢꓲ ꓒꓲ ꓟ ꓠꓲ ꓕꓲ ꓕꓲ ꓐ ꓙꓲ ꓩꓴ ꓡ ꓢꓲ ꓕꓲ ꓩ ꓔꓯ ꓢꓲ ꓩ ꓠꓲ ꓢꓯꓼ ꓦ ꓟ ꓓ ꓬꓲ ꓗꓹ ꓣꓳ ꓫꓬ ꓮ ꓫꓴ ꓠꓬꓲ ꓠ ꓠꓹ ꓓꓶ ꓛꓲ ꓠꓴ ꓪ ꓟ ꓔꓯ ꓗꓷ ꓠꓴ ꓮ ꓙ ꓖꓶ ꓓꓶ ꓛꓲ ꓠꓯ ꓥ ꓔꓯ ꓠꓴ ꓠꓲꓹ ꓟ ꓬꓲ ꓣꓳ ꓤ ꓕꓲ ꓗꓳ ꓗꓹ ꓢꓯꓼ ꓪ ꓡ ꓪ ꓛꓬ ꓢꓲ ꓠꓲ ꓮ ꓠꓯ ꓠꓴ ꓫꓸ ꓟꓳ ꓠꓽ ꓟ ꓐꓯ ꓠꓴ ꓮ ꓡꓲ ꓖꓶ ꓥ ꓠꓽ ꓜꓴ ꓟ ꓪ ꓕꓲ ꓦꓲ ꓟ ꓞꓲ ꓕꓲ ꓶ ꓪ ꓣꓳ ꓫꓬ ꓟ ꓪ ꓠꓬ ꓪꓴꓽ ꓫꓵ ꓕꓲ ꓦꓲ ꓔꓯ ꓚꓬ ꓐꓳ ꓫꓵ ꓕꓲ ꓦꓲ ꓟ ꓪ ꓢꓴ ꓟ ꓠꓲ ꓙꓲ ꓙꓲ ꓤ ꓙꓲ ꓪ ꓛꓬ ꓟ ꓥ ꓠꓲ ꓤ ꓙꓲ ꓠꓯ ꓪ ꓢꓴ ꓟ ꓠꓲ ꓥ ꓠꓴ ꓜꓴ ꓟ ꓤ ꓫꓵ ꓑꓮꓲ ꓬꓰ ꓕꓽ 15 15 16 ꓠꓬꓲ ꓗꓪ ꓚꓬꓴ ꓠꓲ ꓕꓲ ꓫꓵꓽ ꓟ ꓬꓲ ꓓꓴ ꓬꓰ ꓤ ꓟ ꓶ ꓓꓳ ꓐꓯ ꓢꓲ ꓠꓲ ꓮ ꓡꓲ ꓠꓲ ꓪ ꓟ ꓤ ꓟ ꓶ ꓢꓲ ꓕꓲ ꓠꓽ ꓟ ꓔꓯ ꓠꓽ ꓛꓳ ꓠꓽ ꓥꓪ ꓠꓬꓲ ꓠꓽ ꓛꓳ ꓠꓬꓲ ꓠꓽ ꓦꓬꓼ ꓠꓬꓲ ꓟ ꓔꓯ ꓠꓽ ꓤ ꓫꓵ ꓑꓯꓹ ꓟ ꓬꓰ ꓥꓳ ꓢꓯ ꓠꓬꓲ ꓠꓽ ꓪ ꓡꓰ ꓕꓯ ꓪ ꓟ ꓕꓲ ꓟ ꓠꓬ ꓡ ꓠꓽ ꓢ ꓠꓬꓲ ꓠꓽ ꓡꓲ ꓠꓬꓲ ꓕꓲ ꓙꓲ ꓟ ꓔꓯ ꓠꓬꓲ ꓗꓴ ꓚ ꓗꓪ ꓡꓰ ꓙꓬ ꓔꓴ ꓟ ꓛꓴ ꓣꓳ ꓫꓬ ꓠꓯ ꓮ ꓠꓯ ꓪ ꓟ ꓖꓶ ꓙꓲ ꓙꓲ ꓗꓹ ꓛꓲ ꓣꓳ ꓫꓵ ꓪ ꓡꓰ ꓔꓴ ꓚꓳ ꓥꓳ ꓡꓰ ꓙꓳ ꓪ ꓐꓯ ꓓꓴ ꓟ ꓠꓯ ꓮ ꓠꓯ ꓪ ꓢꓲ ꓠꓲ ꓡꓲ ꓛꓲ ꓟꓵ ꓠꓽ ꓠꓲ ꓣꓳ ꓗꓪ ꓠꓬꓲ ꓓꓴ ꓟ ꓬꓲ ꓙꓲ ꓗꓴ ꓠꓽ ꓠꓲ ꓮꓸ ꓫꓵ ꓕꓲ ꓟ ꓥ ꓐꓯ ꓕꓽ ꓠꓲ ꓕꓲ ꓠꓽ ꓠꓲ ꓢꓲ ꓠꓯ ꓗꓪ ꓮ ꓡꓲ ꓧꓪ ꓤ ꓓꓴ ꓟ ꓢꓳ ꓪ ꓬꓲ ꓓꓴ ꓟ ꓠꓬꓲ ꓠꓽ ꓠꓲ ꓣꓳ ꓗꓪ ꓛꓲ ꓕꓽ ꓠꓲ ꓬꓲ ꓪꓴꓸ ꓕꓲ ꓗꓳ ꓟ ꓮ ꓕꓶꓸ ꓓꓶꓽ ꓠꓲ ꓢꓲ ꓐꓯ ꓓꓶꓽ ꓠꓲ ꓡꓰ ꓢꓲ ꓛꓬ ꓡꓳ ꓛꓬ ꓜꓽ ꓠꓲ ꓡꓰ ꓔ ꓕꓽ ꓗꓸ ꓠꓯꓸ ꓕꓲ ꓗꓳ ꓗꓪ ꓚꓬꓴ ꓠꓲ ꓦ ꓟꓲ ꓛꓬ ꓦ ꓟꓲ ꓛꓬ ꓢꓲ ꓜꓻ ꓔꓶ ꓪꓴꓽ ꓫꓸ ꓔꓶ ꓠꓵꓻ ꓔꓶ ꓔꓶ ꓗ ꓗꓳ ꓔꓶ ꓔꓶ ꓞꓱꓼ ꓔꓶ ꓔꓶ ꓪꓴꓸ ꓫꓵꓽ ꓦ ꓟꓲ ꓬꓰ ꓢꓲ ꓟꓳꓼ ꓟꓳꓼ ꓠꓲ ꓠꓴ ꓦ ꓟꓲ ꓥ ꓠꓲ ꓙꓲ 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 ꓩꓴ ꓩꓴ ꓫꓬ ꓟ ꓥ ꓠꓴ ꓖꓶ ꓮ ꓠꓯ ꓥ ꓠꓽ ꓬꓲ ꓪꓴꓸ ꓕꓲ ꓗꓳ ꓟ ꓠꓬꓲ ꓗꓳ ꓕꓲ ꓗꓳ ꓟ ꓔꓯ ꓠꓲ ꓐꓶ ꓙꓰ ꓟ ꓧꓶꓸ ꓙꓰ ꓪꓴꓸ ꓕꓲ ꓗꓳ ꓟ ꓠꓲ ꓥ ꓠꓴ ꓚꓲ ꓚꓬ ꓔꓴ ꓛꓲ ꓡ ꓕꓽ ꓠꓲ ꓮ ꓬꓹ ꓓꓴ ꓠꓲ ꓥ ꓡꓲ ꓑꓳꓸ ꓐꓯ ꓡ ꓢꓲ ꓠꓲ ꓬꓲ ꓠꓲ ꓥ ꓡꓲ ꓑꓳꓸ ꓒ ꓐꓯ ꓕꓽ ꓠꓲ ꓥꓪ ꓟ ꓟꓽ ꓖꓲ ꓟꓽ ꓓꓳ ꓫꓵꓽ ꓠꓲ ꓬꓰ ꓐꓶ ꓙꓰ ꓙꓲ ꓡꓯ ꓐꓯ ꓮꓸ ꓫꓵ ꓥ ꓐꓶ ꓙꓰ ꓙꓲ ꓐꓯ ꓟ ꓮꓸ ꓫꓵ ꓟ ꓙꓲ ꓓꓴ ꓬꓰ ꓥ ꓢꓶ ꓐꓯ ꓕꓽ ꓠꓬ ꓧꓳꓽ ꓡ ꓕꓽ ꓦ ꓟꓲ ꓟꓳꓼ ꓣꓳ ꓫꓵꓽ ꓐꓶ ꓙꓰ ꓟ ꓮ ꓕꓯ ꓐꓶ ꓙꓰ ꓙꓲ ꓠꓬ ꓗꓪ ꓠꓲ ꓥ ꓳ ꓫꓸ ꓔꓶ ꓠꓲ ꓮ ꓡꓲ ꓕꓲ ꓫꓬꓼ ꓕꓲ ꓫꓬꓼ ꓗꓸ ꓔꓶ ꓡ ꓐꓲ ꓳ ꓔꓶ ꓔꓶ ꓳ ꓫꓸ ꓔꓶ ꓮ ꓕꓽ ꓬꓲ ꓠꓬ ꓠꓲ ꓕꓲ ꓫꓵꓽ ꓜꓲꓽ ꓟ ꓕꓲ ꓛ ꓮ ꓡꓲ ꓜꓲꓽ ꓟ ꓫꓵꓸ ꓩꓴ ꓡ ꓮ ꓢꓲ ꓮ ꓡꓲ ꓔꓶ ꓮ ꓡꓲ ꓣꓳ ꓫꓵꓽ ꓥꓳ꓿ ꓮ ꓕꓽ ꓗꓸ ꓠꓲ ꓕꓲ ꓘꓳꓼ ꓟ ꓗꓪ ꓚꓬꓴ ꓠꓲ ꓦ ꓟꓲ ꓘꓶꓽ ꓠꓲ ꓢꓲ ꓮ ꓘꓶꓸ ꓙꓲ ꓙꓲ ꓬꓲ ꓗꓴ ꓟ ꓮ ꓡꓲ ꓠꓲ ꓮ ꓑꓴ ꓮ ꓒꓵꓽ ꓤ ꓟ ꓥ ꓮ ꓠꓯ ꓥ ꓠꓽ ꓟꓽ ꓚ ꓟꓽ ꓓꓳ ꓫꓵꓽ ꓮ ꓕꓽ ꓗꓷ ꓟꓲ ꓟꓽ ꓓꓳ ꓫꓵꓽ ꓕꓲ ꓟ ꓙꓳ ꓢ꓿ ꓮꓸ ꓫꓵ ꓥ ꓐꓯ ꓕꓽ ꓠꓲ ꓮ ꓕꓶꓸ ꓟ ꓟꓯꓼ ꓢꓲ ꓥ ꓠꓽ ꓠꓲ ꓮ ꓕꓶꓸ ꓟ ꓠꓬꓲꓽ ꓠꓬꓲ ꓖꓰ ꓕꓽ ꓢꓲ ꓮ ꓕꓶꓸ ꓡꓬ ꓛꓲ ꓮ ꓕꓶꓸ ꓡꓬ ꓛꓲ ꓡꓽ ꓛꓲ ꓡꓽ ꓡ ꓓꓴ ꓐꓯ ꓠꓬꓲꓽ ꓠꓬꓲ ꓡꓽ ꓡ ꓕꓽ ꓪ ꓗꓪ ꓮ ꓕꓶꓸ ꓡꓬ ꓛꓲ ꓕꓽ ꓠꓲ ꓕꓲ ꓘꓳ ꓮ ꓕꓶꓸ ꓶꓻ ꓟ ꓠꓬꓲꓸ ꓫꓵꓽ ꓠꓽ ꓔ ꓢꓯ ꓮꓸ ꓙꓬ ꓫꓳꓽ ꓡꓳꓼ ꓫꓳꓽ ꓡꓳꓼ ꓔ ꓥꓳ ꓢꓲ ꓟ ꓮ ꓕꓶꓸ ꓟ ꓮꓸ ꓙꓬ ꓟ ꓚꓲ ꓠꓬꓲ ꓓꓳ ꓣꓳ ꓐꓯ ꓕꓽ ꓢꓲ ꓠꓲ ꓕꓲ ꓘꓳ ꓕꓲ ꓶꓻ ꓕꓲ ꓶꓻ ꓡꓰ ꓟꓯꓻ ꓫꓵꓽ ꓥ ꓡꓲ ꓠꓬꓲ ꓖꓲ ꓖꓲ ꓡ ꓡ ꓡꓲ ꓠꓬꓲ ꓥ ꓕꓽ ꓠꓲ ꓕꓲ ꓑꓹ ꓕꓲ ꓘꓳ ꓟꓯꓻ ꓟꓽ ꓘꓵ ꓐꓯ ꓢꓲ ꓠꓬꓲ ꓡꓰ ꓗꓸ ꓕꓲ ꓶꓻ ꓕꓲ ꓶꓻ ꓟꓯꓻ ꓫꓵꓽ ꓠꓯ ꓮ ꓕꓽ ꓡꓰ ꓟꓯꓻ ꓢꓲ ꓡꓽ ꓡ ꓕꓯ ꓥ ꓠꓯꓹ ꓟꓳꓻ ꓖꓽ ꓟ ꓟꓽ ꓙꓳ ꓕꓽ ꓠꓲ ꓥ ꓟ ꓛꓬꓽ ꓟ ꓓꓰꓽ ꓣꓴ ꓫꓵꓽ ꓙꓽ ꓠꓲ ꓥ ꓠꓬꓲ ꓛꓲ ꓡꓰ ꓟꓯꓻ ꓣꓳ ꓫꓬꓼ ꓠꓯ ꓠꓬꓲ ꓮ ꓕꓶꓸ ꓓꓶꓽ ꓦ ꓟ ꓗꓪ ꓮ ꓕꓽ ꓮ ꓡꓲ ꓠꓬꓲ ꓢꓲ ꓗꓸ ꓕꓲ ꓕꓲ ꓶꓻ ꓗꓸ ꓮ ꓡꓲ ꓟꓯꓻ ꓡ ꓕꓽ ꓠꓲ ꓖꓪ ꓚꓳ ꓮ ꓕꓶꓸ ꓡꓬ ꓚꓳ ꓓꓳ ꓡ ꓟꓶ ꓛꓱꓼ ꓟꓶ ꓦ ꓟꓶ ꓗꓪ ꓜꓯꓼ ꓡꓳ ꓟ ꓟꓶ ꓦ ꓟ ꓮ ꓟꓶ ꓖꓳ ꓛꓬꓹ ꓙꓳ ꓙꓳ ꓠꓲ ꓠꓳ ꓮ ꓕꓽ ꓠꓲ ꓮ ꓕꓶꓸ ꓟ ꓬꓲ ꓐꓶꓹ ꓡꓲꓽ ꓡ ꓪ꓿ ꓟꓶ ꓦ ꓪꓴꓽ ꓙꓲ ꓟ ꓠꓲ ꓮꓸ ꓙꓲ ꓟ ꓠꓲ ꓒ ꓬꓲ ꓕꓽ ꓗꓷ ꓪꓴꓸ ꓡꓰ ꓡꓯꓽ ꓧꓪꓸ ꓡꓯꓽ ꓧꓪꓸ ꓡꓲꓽ ꓡꓳ ꓫꓵꓽ꓿ ꓮ ꓕꓽ ꓪꓴꓸ ꓡꓰ ꓔ ꓟ ꓠꓬꓲꓽ ꓗꓳ ꓚ ꓗꓪ ꓠꓲ ꓟꓶꓽ ꓖꓴꓽ ꓛꓬꓹ ꓙꓱꓼ ꓟ ꓙꓱꓼ ꓡ ꓕꓽ ꓠꓲ ꓢꓲ ꓡꓯꓼ ꓗꓸ ꓟ ꓢꓲ ꓜꓲ ꓟ ꓕꓯ ꓩꓴ ꓫꓵꓽ ꓕꓲ ꓜꓲ ꓟ ꓬꓲ ꓡꓯꓼ ꓗꓸ ꓟ ꓕꓲ ꓩꓴ ꓮ ꓡꓲ ꓟꓶꓽ ꓖꓶ ꓛꓲ ꓪꓴꓽ ꓪꓴꓽ ꓟꓽ ꓞꓲ ꓪꓴꓽ ꓫꓵꓽ ꓕꓲ ꓟ ꓟꓶꓽ ꓖꓴꓽ ꓛꓬꓹ ꓙꓱꓼ ꓟ ꓬꓲ ꓕꓲ ꓕꓪ ꓙꓱꓼ ꓪꓴꓽ ꓡ ꓕꓽ ꓠꓲ ꓪꓴꓸ ꓗꓪ ꓕꓲ ꓕꓪ ꓞꓲ ꓡꓳ ꓫꓵꓽ ꓕꓽ ꓙꓽ ꓠꓲ ꓢꓲ ꓥ ꓠꓬꓲꓽ ꓫꓵꓸ ꓠꓬꓲꓽ ꓘꓳ ꓚ ꓗꓪ ꓕꓲ ꓕꓪ ꓜꓲ ꓘꓴ ꓡꓰ ꓮ ꓡꓲ ꓕꓲ ꓕꓪ ꓞꓳ ꓡꓳ ꓫꓵꓽ ꓐꓯˍ ꓟ ꓮ ꓕꓽ ꓠꓲ ꓥ ꓖꓶ ꓫꓵꓸ ꓬꓲ ꓖꓶ ꓫꓵꓸ ꓮ ꓕꓽ ꓪꓴꓸ ꓗꓪ ꓚꓪ ꓠꓲ ꓟꓽ ꓮ ꓠꓬꓲ ꓡꓲꓽ ꓪꓴꓸ ꓫꓵꓽ ꓖꓶ ꓟꓽ ꓢꓷꓸ ꓣꓳ ꓟ ꓪꓴꓸ ꓗꓪ ꓚꓪ ꓔ ꓛꓲ ꓔꓷꓹ ꓓꓴ ꓟ ꓮ ꓕꓯ ꓐꓲ-ꓕ-ꓠꓬ ꓔꓷꓹ ꓛꓲ ꓪꓴꓸ ꓗꓪ ꓠꓲꓹ ꓟ ꓔꓷꓹ ꓗꓹ ꓮ ꓕꓯ ꓪꓴꓸ ꓗꓪ ꓠꓲ ꓟꓽ ꓟꓲ ꓬꓹ ꓢꓲ ꓕꓽ ꓥꓳ ꓫꓬꓼ ꓠꓲ ꓮ ꓜꓲꓽ ꓬꓴ-ꓓꓲ-ꓬ ꓔꓲ ꓪꓴꓸ ꓒ ꓣꓴ ꓪꓴꓸ ꓚ ꓬꓲꓼ ꓔ ꓬꓲꓼ ꓡꓯ ꓐꓯ ꓢꓲ ꓠꓲ ꓪꓴꓸ ꓗꓪ ꓬꓲꓼ ꓔ ꓬꓰ ꓠꓯ ꓪꓴꓸ ꓗꓪ ꓙꓳ ꓡꓰ ꓖꓰ ꓗꓸ ꓠꓯꓸ ꓕꓲ ꓠꓯꓼ ꓟ ꓠꓲ ꓠꓬꓲ ꓚꓲ ꓚꓬ ꓔꓪ ꓡꓽ ꓣꓳ ꓫꓵꓽ ꓟꓵꓽ ꓒ ꓚꓳ ꓜꓲꓽ ꓬꓴ-ꓓꓲ-ꓬ ꓚꓳ ꓠꓬꓽ ꓑꓳꓸ ꓓꓰ ꓬꓰ ꓕꓽ ꓠꓲ ꓮꓸ ꓙꓵ ꓟ ꓠꓯꓼ ꓫꓵ ꓟ ꓓꓯ ꓖꓴ ꓕꓽ ꓠꓲ ꓖꓴ ꓓꓳ ꓕꓽ ꓠꓲ ꓠꓬꓲ ꓓꓯ ꓡꓽ ꓧꓪꓽ ꓤ ꓡꓽ ꓚ ꓔꓳ ꓐꓯˍ ꓟ ꓗꓪ ꓓꓯ ꓣꓳ ꓫꓵꓽ ꓔꓯ ꓕꓽ ꓔ ꓕꓲ ꓓꓯ ꓟ ꓗꓪ ꓕꓱ ꓡꓰ ꓣꓳ ꓕꓲ ꓡꓰ ꓢꓴ ꓔ ꓐꓳ꓿ ꓔꓴ ꓗꓪ ꓠꓲ ꓪꓽ ꓚꓲ ꓐꓳ ꓐꓯ ꓪꓴꓽ ꓕꓲ ꓣꓳ ꓬꓲ ꓟ ꓟ ꓢꓲ ꓘꓰ ꓢꓷꓸ ꓦꓲ ꓢꓲ ꓟ ꓟ ꓞꓳ ꓟ ꓠꓬꓲ ꓣꓳ ꓟ ꓪꓴꓸ ꓗꓪ ꓡꓰ ꓦꓰꓼ ꓠꓬ ꓢꓲ ꓠꓲ ꓥ ꓠꓬꓲ ꓫꓵꓸ ꓡ ꓓꓴ ꓟ ꓔꓯ ꓐꓳ ꓕꓽ ꓠꓲ ꓙꓽ ꓠꓲ ꓢꓯꓸ ꓕꓲ ꓒ ꓥ ꓠꓴ ꓢ ꓫꓵꓸ ꓟ ꓔꓯ ꓠꓲ ꓡꓲ ꓢꓴ ꓔꓯ ꓠꓬ ꓡꓰ ꓐꓯ ꓐꓯ ꓠꓽ ꓛꓳ ꓒ ꓤ ꓤ ꓐꓯ ꓣꓳ ꓥ ꓠꓴ ꓔꓯ ꓮ ꓢꓲ ꓠꓲ ꓬꓲ ꓠꓬꓲ ꓟ ꓡ ꓟ ꓮ ꓡꓲ ꓐꓯ ꓐꓯ ꓕꓽ ꓪꓴꓸ ꓗꓪ ꓦꓰꓼ ꓠꓬ ꓢꓲ ꓠꓲ ꓳ ꓢꓲꓳ ꓐꓯ ꓟ ꓪ ꓕꓽ ꓥ ꓶ ꓫꓵꓸ ꓠꓯ ꓳ ꓢꓲꓳ ꓐꓯ ꓕꓽ ꓥ ꓶ ꓫꓵꓸ ꓢꓲ ꓬꓲ ꓠꓹ ꓩꓴ ꓕꓽ ꓠꓲ ꓞꓳ ꓟ ꓠꓬꓲ ꓟ ꓟ ꓮ ꓠꓯ ꓛꓳ ꓒ ꓤ ꓤ ꓟ ꓡ ꓪꓳ ꓟ ꓐꓯ ꓟ ꓮ ꓕꓽ ꓒ ꓕꓲ ꓛꓲ ꓡ ꓕꓽ ꓮ ꓠꓯ ꓛꓳ ꓒ ꓤ ꓤ ꓠꓬꓲ ꓫꓵꓸ ꓟ ꓖꓶ ꓞꓹ ꓚꓵ ꓡꓯꓼ ꓪꓴꓽ ꓪꓴ ꓬꓲ ꓪꓽ ꓖꓶ ꓪꓴꓽ ꓧꓹ ꓐꓴ ꓟ ꓐꓯ ꓟ ꓢꓴ ꓠꓽ ꓟꓽ ꓘꓴ ꓡꓳ ꓐꓯ ꓟ ꓗꓪ ꓡꓰ ꓐꓯ ꓡ ꓕꓽ ꓥ ꓠꓲꓹ ꓢꓲ ꓕꓲ ꓗꓪ ꓡꓰ ꓟꓽ ꓐꓯ ꓕꓲ ꓕꓪ ꓔꓯ ꓕꓲ ꓠꓲꓹ ꓢꓲ ꓢꓲ ꓕꓲ ꓗꓪ ꓓꓰ ꓠꓬ ꓮ ꓕꓲ ꓠꓬ ꓡꓰ ꓓꓰ ꓢꓲ ꓗꓪ ꓡꓰ ꓟꓽ ꓐꓯ ꓫꓬ ꓪ ꓖꓶ ꓟꓽ ꓕꓱ ꓡꓰ ꓓꓰ ꓙꓽ ꓠꓲꓽ ꓢꓲ ꓕꓲ ꓩꓴ ꓠꓬꓲ ꓪ ꓢꓲ ꓡꓰ ꓓꓰ ꓢꓲ ꓠꓬ ꓓꓰ ꓛꓲ ꓢꓲ ꓡ ꓚ ꓔꓳ ꓐꓯ ꓠꓴ ꓟ ꓓꓯ ꓘꓱ ꓞ ꓗꓴꓸ ꓢꓲ ꓛꓳ ꓪꓴꓽ ꓧꓶ ꓠꓽ ꓔꓶꓸ ꓕꓲ ꓟ ꓙꓳ ꓢꓲ ꓓꓵꓽ ꓕꓲ ꓟ ꓗꓴ ꓦ ꓢꓲ ꓟ ꓗꓪ ꓮ ꓟ ꓗꓪ ꓛꓲ ꓞ ꓕꓯ ꓕꓲ ꓕꓳ ꓶ ꓟ ꓠꓽ ꓩꓴ ꓢꓲ ꓕꓲ ꓕꓳ ꓮ ꓧꓶ ꓠꓲ ꓟꓽ ꓓ ꓐꓯ ꓢꓲ ꓠꓲ ꓕꓲ ꓧꓶ ꓠꓽ ꓢꓲ ꓟꓶ ꓦ ꓟ ꓕꓳ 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 ꓡꓰ ꓜꓯꓼ ꓮ ꓡꓲ ꓖꓶ ꓟꓽ ꓟꓽ ꓬꓰ ꓐꓯ ꓢꓲ ꓕꓲ ꓟꓶ ꓦ ꓟ ꓖꓶ ꓜꓯꓼ ꓞꓲ ꓕꓲ ꓕꓲ ꓠꓬ ꓟ ꓗꓪ ꓳ ꓕꓲ ꓕꓲ ꓑ ꓣꓳ ꓕꓽ ꓠꓽ ꓮ ꓑꓴ ꓐꓵꓽ ꓟ ꓛꓵꓽ ꓠꓵ ꓡꓳ꓿ ꓮ ꓑꓴ ꓐꓵꓽ ꓟ ꓛꓵꓽ ꓠꓵ ꓥ ꓐꓯ ꓖꓴ ꓙ ꓠꓬ ꓙ ꓠꓬ ꓥ ꓶ ꓕꓲ ꓡꓰ ꓐꓯ ꓠꓬ ꓙ ꓠꓬ ꓮ ꓑꓴ ꓐꓵꓽ ꓛꓵꓽ ꓠꓵ ꓐꓯ ꓠꓴ ꓟꓶ ꓥ ꓐꓯ ꓫꓵ ꓮ ꓔꓯ ꓠꓴ ꓟꓶ ꓫꓴ ꓔꓴ ꓗꓪ ꓠꓽ ꓮ ꓗꓪ ꓢꓲ ꓠꓯ ꓘꓴ ꓠꓽ ꓪꓽ ꓑꓴ ꓠꓽ ꓮ ꓗꓪ ꓚꓳ ꓟꓽ ꓙꓳ ꓡ ꓟꓽ ꓥ ꓐꓳ ꓙ ꓠꓬ ꓮ ꓑꓴ ꓐꓵꓽ ꓛꓵꓽ ꓠꓵ ꓐꓯ ꓟꓽ ꓕꓽ ꓪꓴ ꓠꓬꓹ ꓟꓽ ꓪꓴ ꓠꓬꓹ ꓐꓳ ꓪꓴꓽ ꓧꓶ ꓠꓽ ꓐꓳ ꓐꓯ ꓮ ꓢꓲ ꓥ ꓖꓶ ꓜꓲꓽ ꓟꓽ ꓘꓵ ꓡ ꓢꓲ ꓥ ꓖꓶ ꓕꓲ ꓔ ꓔ ꓠꓬꓲ ꓡ ꓢꓲ ꓕꓲ ꓕꓲ ꓗꓳ ꓐꓳ ꓕ ꓑꓳ ꓕꓲ ꓛꓳꓽ ꓠꓯ ꓮ ꓑꓴ ꓚ ꓣꓳ ꓙꓳ ꓥ ꓢꓲ ꓐꓯ ꓢꓲ ꓠꓲ ꓮ ꓑꓴ ꓚ ꓣꓳ ꓙꓳ ꓥ ꓢꓲ ꓐꓯ ꓢꓲ ꓕꓲ ꓕꓲ ꓠꓽ ꓮ ꓑꓴ ꓚ ꓖꓶ ꓟꓽ ꓟꓳ ꓟ ꓮ ꓑꓴ ꓮ ꓑꓴ ꓐꓵꓽ ꓟ ꓥ ꓟ ꓕꓲ ꓛꓲ ꓠꓹ ꓟ ꓮ ꓑꓴ ꓙ ꓠꓬ ꓕꓲ ꓟ ꓐꓯ ꓢꓲ ꓥ ꓖꓶ ꓕꓲ ꓡꓰ ꓛꓲ ꓒꓯꓹ ꓠꓬꓲ ꓘꓳ ꓚ ꓕꓲ ꓡꓰ ꓠꓹ ꓩꓴ ꓕꓽ ꓠꓽ ꓮ ꓠꓯ ꓥ ꓛꓲ ꓒꓯꓹ ꓟ ꓠꓬꓲ ꓘꓳ ꓚ ꓠꓽ ꓮ ꓑꓴ ꓮ ꓑꓴ ꓗꓳꓸ ꓟ ꓠꓽ ꓕꓲ ꓕꓴ ꓕꓲ ꓦꓳ ꓫꓬꓼ ꓐꓴ ꓢꓲ ꓠꓲ ꓮ ꓑꓴ ꓗꓳꓸ ꓟ ꓕꓲ ꓜꓴ ꓜꓴ ꓕꓲ ꓒꓵꓽ ꓦ ꓪꓴꓽ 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 ꓟ ꓔꓯ ꓟꓽ ꓕꓳ ꓤꓲ ꓬꓲ ꓪꓽ ꓠꓬ ꓠꓯ ꓪꓴ ꓢꓲ ꓪꓴ ꓟ ꓮ ꓒꓴ ꓗꓳ ꓟ ꓟꓳ ꓕꓽ ꓕꓯ ꓙ ꓠꓬ ꓐꓯ ꓖꓴ ꓫꓵꓽ ꓥ ꓠꓲ ꓖꓶ ꓕꓲ ꓕꓶ ꓬꓲ ꓖꓶ ꓫꓵꓽ ꓢꓲ ꓠꓲ ꓦ ꓫꓬꓹ ꓫꓬꓹ ꓐꓯ ꓮ ꓒꓴ ꓟ ꓐꓯ ꓖꓴ ꓕꓯ ꓬꓲ ꓖꓶ ꓛꓳ ꓡ ꓕꓽ ꓮ ꓒꓴ ꓗꓳ ꓟ ꓳ ꓠꓲ ꓞꓹ ꓖꓴ ꓐꓯ ꓠꓴ ꓡꓯ ꓚꓴ ꓘꓴ ꓡ ꓐꓯ ꓞꓲ ꓐꓯ ꓞꓲ ꓟꓶ ꓟ ꓘꓴ ꓠꓲ ꓞꓹ ꓖꓴ ꓩ ꓐꓯ ꓥꓳ ꓟ ꓠꓲ ꓞꓹ ꓖꓴ ꓢ ꓮ ꓕꓶ ꓡꓰ ꓮ ꓕꓶ ꓟ ꓟꓯꓼ ꓢꓲ ꓚꓴ ꓡꓳ ꓗꓪ ꓔꓷꓹ ꓣꓳ ꓫꓵꓽ ꓥ ꓛꓲ ꓙꓳ ꓔꓷꓹ ꓛꓲ ꓤ ꓚꓲ ꓚꓬ ꓔꓳ ꓡꓳ ꓗꓹ ꓟ ꓗꓪ ꓛꓲ ꓤ ꓮ ꓕꓶ ꓟ ꓗꓪ ꓠꓲ ꓞꓹ ꓛꓬ ꓟ ꓢ ꓮ ꓒꓴ ꓗꓳ ꓟ ꓕꓲ ꓗꓳ ꓞꓲ ꓮ ꓟ ꓮ ꓒꓴ ꓗꓳ ꓟ ꓕꓲ ꓗꓳ ꓮ ꓙꓰ ꓡꓳ ꓗꓹ ꓟ ꓗꓪ ꓞꓲ ꓢꓲ ꓠꓲ ꓮ ꓠꓲ ꓮ ꓡꓲ ꓜꓽ ꓡꓰ ꓐꓯ ꓕꓽ ꓠꓲ ꓟꓽ ꓜꓽ ꓢꓲ ꓪꓽ ꓧꓶ ꓙꓬ ꓘꓴ ꓢꓲ ꓐꓯ ꓪꓽ ꓧꓶ ꓙꓬ ꓘꓴ ꓕꓲ ꓠꓽ ꓒ ꓕꓲ ꓘꓴ ꓡ ꓬꓲ ꓖꓶ ꓮ ꓢꓯꓸ ꓒ ꓟ ꓘꓴ ꓓꓳ ꓕꓽ ꓠꓲ ꓮ ꓒꓴ ꓗꓳ ꓟ ꓜꓽ ꓢꓲ ꓠꓲ ꓪꓽ ꓟ ꓢꓯꓼ ꓟ ꓙꓳ ꓡ ꓢꓲ ꓪꓽ ꓟ ꓠꓲ ꓕꓲ ꓗꓳ ꓚꓲ ꓚꓬ ꓔꓳ ꓓꓯ ꓡꓯ ꓓꓯ ꓡꓯ ꓟ ꓥꓳ ꓟ ꓮ ꓕꓲ ꓠꓬ ꓮ ꓡꓲ ꓠꓲ ꓥ ꓠꓽ ꓮ ꓕꓯ ꓖꓳ ꓟ ꓟꓲ ꓬꓰ ꓟ ꓮ ꓒꓴ ꓗꓳ ꓜꓽ ꓢꓲ ꓢꓯꓸ ꓡꓳ ꓐꓯ ꓓꓴ ꓟ ꓦꓲ ꓟꓶ ꓘꓳ ꓐꓯ ꓕꓯ ꓠꓲ ꓟꓽ ꓔꓳꓹ ꓜꓳꓽ ꓕꓯ ꓟꓽ ꓢꓷꓸ ꓔ ꓮ ꓡꓲ ꓠꓲ ꓔꓳꓹ ꓜꓳꓽ ꓡ ꓕꓯ ꓠꓲ ꓫꓸ ꓢꓴ ꓟꓶ ꓢꓴ ꓟ ꓔꓯ ꓠꓲ ꓬꓲꓻ ꓙ ꓪꓯꓼ ꓝꓲ ꓮ ꓡꓲ ꓠꓲ ꓙꓽ ꓠꓲ ꓠꓲ ꓐꓯ ꓓꓴ ꓟ ꓕꓲ ꓠꓬꓲ ꓕꓲ ꓣꓳ ꓐꓯ ꓓꓴ ꓟ ꓟꓽ ꓥ ꓬꓲꓻ ꓙ ꓪꓯꓼ ꓝꓲ ꓐꓯ ꓓꓴ ꓟ ꓟꓵ ꓛꓱꓽ ꓟ ꓗꓪ ꓢꓲ ꓜꓲ ꓔꓶ ꓦꓲ ꓐꓯ ꓓꓴ ꓔꓶ ꓠꓽ ꓮ ꓔꓳ ꓐꓱ ꓙꓴ ꓟ ꓥ ꓟ ꓥ ꓔꓯ ꓪꓴꓸ ꓓꓴ ꓐꓯ ꓡ ꓕꓽ ꓙꓬ ꓟꓲ ꓙꓴꓽ ꓙꓴꓽ ꓔ ꓕꓯ ꓕꓯ ꓙꓬ ꓟꓲ ꓙꓴꓽ ꓙꓴꓽ ꓗ ꓡ ꓟ ꓥ ꓬꓲ ꓟꓸ ꓟꓲ ꓮꓽ ꓘꓶꓸ ꓠꓯꓸ ꓔꓳ ꓫꓵꓽ ꓟꓸ ꓟꓲ ꓗꓪ ꓚꓳ ꓐꓳ ꓦꓴ ꓫꓵꓽ ꓥꓳ꓿ ꓮ ꓡꓲ ꓠꓲ ꓢꓲ ꓙꓬ ꓟꓴ ꓖꓪ ꓠꓲꓹ ꓛꓵꓼ ꓟꓴ ꓖꓪ ꓔꓶ ꓖꓪ ꓕꓽ ꓖꓶ ꓠꓴ ꓮꓽ ꓜꓲ ꓟ ꓖꓶ ꓳ ꓔꓶ ꓔꓯ ꓙꓽ ꓟꓶ ꓢꓲ ꓬꓲ ꓐꓯ ꓘꓶꓽ ꓟ ꓔꓯ ꓙꓽ ꓟꓶ ꓢꓲ ꓠꓲ ꓖꓪ ꓮ ꓕꓽ ꓪꓴ-ꓢ ꓔꓯ ꓫꓱꓸ ꓖꓶ ꓪꓯꓼ ꓝꓲ ꓞꓳ ꓤ ꓔꓯ ꓖꓶ ꓫꓸ ꓢꓴ ꓔꓯ ꓟꓳꓻ ꓕꓽ ꓠꓲ ꓬꓲꓻ ꓙ ꓪꓯꓼ ꓝꓲ ꓐꓯ ꓓꓴ ꓟ ꓕꓲ ꓚ ꓡꓰ ꓕꓲ ꓚ ꓗꓸ ꓠꓯ ꓕꓲ ꓚ ꓪꓴ-ꓢ ꓟꓲꓽ ꓬꓰ ꓩꓴ ꓡ ꓠꓴ ꓟ ꓧꓪ ꓒꓴ ꓟꓴ ꓗꓪ ꓚꓳ ꓡꓰ ꓪꓴꓸ ꓔꓴ ꓛꓳ ꓥꓳ ꓡꓰ꓿ ꓮ ꓟ ꓕꓲ ꓦ ꓘꓳ ꓐꓲ ꓡꓳ ꓐꓯ ꓟ ꓠꓬ ꓞꓲ ꓠꓲꓹ ꓕꓲ ꓕꓲ ꓘꓳ ꓗꓪ ꓐꓲ ꓡ ꓐꓳ ꓥꓳ ꓡꓰ꓿ ꓪꓴꓸ ꓟ ꓑꓶꓸ ꓓꓴ ꓕꓲ ꓟ ꓔꓯ ꓟꓳꓸ ꓡꓰ ꓮ ꓡꓲ ꓬꓰ ꓠꓹ ꓟ ꓐꓱ ꓶ ꓟꓸ ꓒ ꓐꓴ ꓓꓴꓽ ꓙꓽ ꓦ ꓥ ꓐꓯ ꓠꓴ ꓟ ꓢꓷꓸ ꓠꓲꓹ ꓫꓵˍ ꓡꓳ꓿ ꓕꓲ ꓟ ꓔꓯ ꓟꓳꓸ ꓐꓯ ꓕꓽ ꓠꓲ ꓮ ꓑ ꓮ ꓬꓽ ꓠꓽ ꓠꓲ ꓗꓪ ꓜꓴ ꓟꓵꓽ ꓗꓪ ꓖꓰ ꓓꓴ ꓟ ꓠꓲ 12 ꓦ 23 ꓠꓬꓲ ꓟ ꓔꓯ ꓠꓲ ꓕꓲ ꓦ ꓘꓳ ꓐꓲ ꓡꓳ ꓫꓵꓽ ꓥꓳ ꓡꓰ ꓐꓯ꓿ ꓮ ꓕꓽ ꓬꓲ ꓪꓽ ꓠꓲ 1921 ꓘꓳ 12 ꓦ 23 ꓠꓬꓲ ꓟ ꓔꓯ ꓠꓲ ꓗꓪ ꓜꓴ ꓟꓵꓽ ꓬꓲ ꓪꓽ ꓟꓲꓽ ꓬꓲ ꓔꓶ ꓛꓲ ꓫꓵꓽ ꓥꓳ꓿ ꓪꓴꓸ ꓕꓲ ꓠꓬꓲ ꓟ ꓮꓽ ꓠꓱ ꓕꓽ ꓗꓪ ꓙꓳ ꓟ ꓮ ꓟꓶ ꓕꓽ ꓗꓪ ꓓꓶꓽ ꓐꓯ ꓕꓽ ꓠꓲ ꓞꓲ ꓠꓲꓹ ꓠꓽ ꓠꓲ ꓕꓲ ꓦ ꓘꓳ ꓐꓲ ꓡ ꓓꓴ ꓟ ꓪꓴꓸ ꓡꓰ ꓗꓹ ꓬꓰ ꓐꓷ꓿ ꓪꓴꓸ ꓡꓰ ꓠꓲ ꓕꓱ ꓟ ꓔꓯ 100 ꓘꓳꓼ ꓐꓲ ꓡ ꓓꓴ ꓟ ꓪꓴ-ꓢ ꓟꓲꓽ ꓕꓲ ꓠꓬꓲ ꓬꓰ ꓩꓴ ꓡ ꓓꓴ ꓟ ꓟꓳ-ꓫꓲ 1 ꓦꓲ ꓟ ꓐꓯ ꓢꓲ ꓠꓲ ꓕꓲ ꓐꓱ ꓠꓲꓹ ꓡꓰ ꓟ ꓔꓯ ꓟꓳ-ꓫꓲ 1 ꓦꓲ ꓟ ꓔꓯ ꓟꓲ ꓓꓳꓽ ꓖꓳ ꓠꓲ ꓛꓵꓽ ꓔꓴ ꓠꓲꓹ ꓡꓰ ꓐꓯ ꓠꓬ ꓠꓯ ꓮ ꓡꓲ ꓖꓶ ꓥ ꓚꓲ ꓛꓬ ꓗꓪ ꓚꓳ ꓐꓯ ꓕꓽ ꓠꓲ ꓟꓳ-ꓫꓲ 1 ꓦꓲ ꓟ ꓔꓯ ꓮꓸ ꓫꓵ ꓟꓲ ꓓꓳꓽ ꓖꓴ ꓓꓴ ꓛꓵꓽ ꓔꓴ ꓓꓴ ꓠꓲ ꓟꓽ ꓙꓳ꓿ ꓣꓳ ꓪꓴ-ꓢ ꓔꓯ ꓫꓸ ꓟꓳ ꓐꓯ ꓠꓬꓲ ꓔ꓾ ꓪꓴ-ꓢ ꓔꓯ ꓫꓸ ꓟꓳ ꓐꓯ ꓓꓴ ꓟ ꓠꓲ ꓮꓸ ꓫꓵ ꓥ ꓐꓯ ꓕꓽ ꓠꓲ 100 ꓘꓳꓼ ꓟ ꓠꓯꓸꓼ ꓗꓪ ꓪꓴ-ꓢ ꓠꓲ ꓟꓲꓽ ꓬꓰ ꓩꓴ ꓡ ꓓꓴ ꓟ ꓞꓳ ꓤ ꓟ ꓢꓯꓼ ꓟꓬ ꓟꓶ ꓡꓰ ꓢꓴ ꓟ ꓠꓯꓹ ꓠꓲ ꓞꓲ ꓢꓯꓹ ꓟꓽ ꓞꓲ ꓙꓳ ꓡꓰꓳ꓿ ꓕꓱ ꓟ ꓥꓳ ꓡꓯ ꓗꓷ ꓣꓳ ꓪꓴ-ꓢ ꓔꓯ ꓫꓸ ꓟꓳ ꓐꓯ ꓠꓽ ꓔ ꓓꓴ ꓟ ꓠꓲ ꓟꓳ-ꓫꓲ 1 ꓦꓲ ꓟ ꓔꓯ ꓠꓽ ꓠꓲ ꓫꓸ ꓟꓳ ꓠꓽ ꓐꓯ ꓠꓽ ꓔ ꓠꓲ ꓟꓽ ꓟꓵ ꓮ ꓡꓲ ꓖꓶ ꓟꓲ ꓓꓳꓽ ꓐꓯ ꓕꓽ ꓠꓲ ꓪꓴ-ꓢ ꓔꓯ ꓟꓲ ꓓꓳꓽ ꓖꓴ ꓠꓽ ꓔ ꓐꓱ ꓫꓵ꓿ ꓟꓳ-ꓫꓲ 1 ꓦꓲ ꓟ ꓠꓲ ꓥꓳ ꓜꓲꓽ ꓖꓶ ꓜꓲꓽ ꓫꓸ ꓠꓬꓹ ꓥꓳ꓾ ꓥꓳ ꓧꓪꓽ ꓒꓴ ꓟꓵ ꓚꓳ ꓡꓰ ꓔꓳ ꓡꓰ ꓫꓵꓽ ꓟ ꓫꓸ ꓟꓵ ꓗꓪ ꓡꓺꓳ ꓥꓳ꓿ ꓮ ꓟ ꓖꓶ ꓟꓽ ꓐꓯ ꓖꓶ ꓟꓽ ꓓ ꓕꓲ ꓔꓱꓹ ꓙꓳˍ ꓠꓲ ꓮ ꓡꓲ ꓖꓶ ꓟꓽ ꓓ ꓟ ꓠꓲ ꓣꓳ ꓑꓯꓽ ꓓꓽ ꓟ ꓬꓰ ꓢꓲ ꓪꓴ-ꓢ ꓮ ꓡꓲ ꓑꓯꓽ ꓬꓰ ꓓꓴ ꓐꓯ ꓓꓴ ꓟ ꓠꓲ ꓪꓴ-ꓢ ꓔꓯ ꓫꓸ ꓟꓳ ꓐꓯ ꓓꓴ ꓟ ꓠꓲ ꓢꓯꓼ ꓟꓬ ꓟꓶ ꓡꓰ ꓢꓴ ꓬꓲ ꓞꓲ ꓢꓯꓹ ꓙꓳ ꓣꓳ ꓐꓯ ꓓꓴ ꓟ ꓕꓱ ꓟ ꓠꓬ ꓒꓵꓽ ꓫꓬꓹ ꓫꓵꓽ ꓙꓳˍ ꓐꓱ ꓫꓵꓽ ꓥꓳ ꓡꓰ꓿ ꓮ ꓡꓲ ꓠꓲ ꓬꓲꓼ ꓤ ꓠꓬꓲ ꓤ ꓐꓴ ꓞꓳ ꓤ ꓟ ꓬꓲ ꓞꓲ ꓢꓯꓹ ꓢꓯꓼ ꓟꓬ ꓟꓶ ꓡꓰ ꓓꓴ ꓟ ꓠꓽ ꓟꓳ-ꓫꓲ 1 ꓦꓲ ꓗꓪ ꓚꓴˍ ꓓꓰꓽ ꓟ ꓥ꓿ ꓥꓳ ꓪꓴꓸ ꓔꓴ ꓢꓴ ꓟ ꓬꓲ ꓪꓽ ꓕꓲ ꓦꓲ ꓟ ꓔꓲ ꓥꓳ꓿ ꓥꓳ ꓡꓰ ꓥꓳ ꓢ ꓜꓶ ꓡꓲ ꓜꓶ ꓕꓱ ꓡꓰ ꓙꓳ ꓡꓺꓳ ꓥꓳ꓿ ꓮ ꓟ ꓖꓶ ꓐꓯ ꓖꓶ ꓐꓯ ꓒꓵꓽ ꓥꓳ꓿ ꓮ ꓡꓲ ꓖꓶ ꓥ ꓐꓯ ꓓꓴ ꓟ ꓠꓲ ꓟꓽ ꓔ ꓬꓰ ꓚꓬ ꓓꓴ ꓟ ꓠꓲ ꓪꓴ-ꓢ ꓔꓯ ꓫꓸ ꓟꓳ ꓐꓯ ꓓꓴ ꓟ ꓠꓲ ꓪꓴ-ꓢ ꓠꓲ ꓣꓳ ꓔꓯ ꓬꓲ ꓘꓴꓯꓼ ꓘꓴꓯꓼ ꓣꓳ ꓫꓵꓽ ꓢꓲꓽ ꓫꓬ ꓕꓳ ꓶ ꓐꓯˍ ꓟ ꓥ꓿ ꓣꓴ ꓪꓴ ꓟ ꓬꓲ ꓘꓴꓯꓼ ꓘꓴꓯꓼ ꓣꓳ ꓫꓵꓽ ꓣꓴ ꓪꓴ ꓟ ꓔꓯ ꓙꓲˍ ꓟ ꓪꓴ-ꓢ ꓐꓯ ꓘꓶꓽ ꓟ ꓗꓷ ꓩꓴ ꓡ ꓢꓲ ꓕꓲ ꓡꓰ ꓫꓵꓽ ꓘꓴꓯꓼ ꓣꓳ ꓫꓵꓽ ꓞꓳ ꓤ ꓔꓯ ꓪꓴ-ꓢ ꓠꓲ ꓜꓱꓽ ꓢꓲ ꓠꓲ ꓞꓳ ꓤ ꓕꓲ ꓠꓬꓲ ꓟ ꓢꓯꓼ ꓟꓬ ꓝꓸ ꓟꓶ ꓟ ꓙ ꓖꓴ ꓚ ꓟꓸ ꓪ ꓬꓲ ꓟ ꓠꓲ ꓪꓴ-ꓢ ꓟꓲ ꓓꓳꓽ ꓪꓴ-ꓢ ꓔꓯ ꓫꓸ ꓟꓳ ꓣꓳ ꓔꓯ ꓜꓱꓽ ꓟꓽ ꓒꓵꓽ ꓫꓵꓽ ꓟꓯꓼ ꓓꓵꓽ ꓙꓽ ꓐꓯ ꓖꓶ ꓪꓴ-ꓢ ꓠꓲ ꓣꓳ ꓔꓯ ꓬꓲ ꓘꓴꓯꓼ ꓘꓴꓯꓼ ꓣꓳ ꓞꓳ ꓤ ꓔꓯ ꓕꓲ ꓜꓱꓽ ꓡ ꓓꓴ ꓟ ꓠꓲ ꓪꓴ-ꓢ ꓟꓲ ꓓꓳꓽ ꓪꓴ-ꓢ ꓫꓸ ꓟꓳ ꓪ꓿ ꓮ ꓡꓲ ꓠꓲ ꓬꓲꓼ ꓤ ꓠꓬꓲ ꓤ ꓐꓴ ꓕꓱ ꓗꓪ ꓠꓽ ꓟꓳ-ꓫꓲ 1 ꓦꓲ ꓮꓽ ꓓꓲꓽ ꓖꓶ ꓟ ꓥ꓿ ꓟꓸ ꓒ ꓟꓸ ꓟ ꓕꓲ ꓜꓶꓻ ꓗꓸ ꓠꓯꓸ ꓕꓲ ꓜꓶꓻ ꓗꓸ ꓠꓯꓸ ꓕꓲ ꓜꓶꓻ ꓮꓽ ꓠꓱ ꓗꓪ ꓣꓳ ꓟꓵꓽ ꓗꓪ ꓚꓳꓸ ꓡꓰ ꓟ ꓪꓽ ꓐ ꓟꓵꓽ ꓚ ꓗꓹ ꓐꓯ ꓠꓽ ꓬꓲ ꓔꓴ ꓠꓬꓹ ꓠꓯ ꓞꓳ ꓤ ꓟ ꓮ ꓡꓲ ꓖꓳ ꓟ ꓕꓲ ꓚ ꓗꓹ ꓚ ꓖꓴ ꓟꓽ ꓓ ꓠꓲ ꓕꓲ ꓦ ꓘꓳꓼ ꓓꓳ ꓐꓲ ꓡ ꓓꓴ ꓟ ꓐꓯ ꓢꓲ ꓕꓲ ꓡꓰ ꓑꓯꓹ ꓬꓲ ꓓꓴ ꓐꓯ ꓓꓴ ꓟ ꓠꓲ ꓥ ꓪ꓿ ꓮ ꓡꓲ ꓖꓶ ꓕꓲ ꓟ ꓟꓽ ꓓ ꓬꓰ ꓚꓬꓹ ꓓꓴ ꓟ ꓠꓲ ꓪꓴ-ꓢ ꓟꓲ ꓓꓳ꓾ ꓪꓴ-ꓢ ꓟꓲ ꓓꓳ ꓓꓳ ꓡ ꓝꓲ ꓥꓳ ꓡꓰ꓿ ꓣꓳ ꓞꓳ ꓦꓲ ꓕꓲ ꓦꓲ ꓔꓯ ꓟꓲ ꓓꓳ ꓛꓲ ꓔꓴ ꓢꓲ ꓠꓲ ꓛꓲ ꓕꓲ ꓓꓴ ꓕꓽ ꓗꓹ ꓬꓲ ꓝꓲ ꓟꓽ ꓥ꓿ ꓮ ꓕꓽ ꓠꓲ ꓬꓲ ꓪꓽ ꓔꓯ ꓠꓲ ꓪꓴꓸ ꓡꓰ ꓛꓲ ꓔꓴ ꓥ ꓔꓯ ꓥ ꓟꓲ ꓟꓽ ꓞꓶꓻ ꓡ ꓢꓴ ꓐꓯ ꓢꓲ ꓖꓶ ꓕꓽ ꓓꓵꓽ ꓙ ꓟꓽ ꓥ꓾ ꓟꓽ ꓥ꓿ ꓟꓽ ꓓ ꓒꓵꓽ ꓓꓴ ꓟ ꓠꓲ ꓞꓳ ꓤ ꓟꓲ ꓞꓶꓻ ꓓꓴ ꓟ ꓟꓽ ꓥ꓿ ꓟꓽ ꓓ ꓒꓵꓽ ꓓꓴ ꓟ ꓠꓲ ꓪꓴ-ꓢ ꓔꓯ ꓫꓸ ꓟꓴ ꓟꓽ ꓒꓵꓽ ꓣꓱꓽ ꓝꓴꓲ ꓙꓳ ꓣꓱꓽ ꓞꓳ ꓤ ꓔꓯ ꓟꓲ ꓠꓯ ꓞꓳ ꓤ ꓔꓯ ꓪꓴ-ꓢ ꓙꓵꓻ ꓫꓬꓹ ꓟ ꓪꓴ-ꓢ ꓠꓲ ꓜꓱꓽ ꓡ ꓢꓲ ꓠꓲ ꓟꓲꓽ ꓬꓰ ꓡ ꓕꓽ ꓠꓲ ꓕꓲ ꓡꓱ ꓫꓵꓽ ꓟꓲꓽ ꓓꓽ ꓟ ꓕꓲ ꓟ ꓬꓲ ꓒꓬꓱꓼ ꓡꓳ ꓐꓯ ꓓꓴ ꓟ ꓪꓴ-ꓢ ꓔꓯ ꓫꓸ ꓟꓴ ꓐꓯ ꓓꓴ ꓟ ꓳ ꓟ ꓖꓴ ꓟ ꓬꓲꓼ ꓤ ꓠꓬꓲ ꓤ ꓐꓴ ꓳ ꓡꓰ ꓠꓲ ꓥ ꓓꓰꓽ ꓫꓸ ꓤ ꓟ ꓡꓰ ꓐꓯ ꓢꓲ ꓕꓽ ꓓꓵꓽ ꓙ ꓪꓴ-ꓢ ꓠꓲ ꓠꓽ ꓣꓳꓽ ꓡꓰ ꓔꓳ ꓫꓵꓽ ꓪꓴ-ꓢ ꓐꓯ ꓘꓶ ꓐꓯ ꓕꓯ ꓟꓲ ꓠꓯ ꓞꓳ ꓤ ꓥ ꓕ ꓑꓳꓸ ꓮꓽ ꓙꓵ ꓝꓴꓲ ꓙꓳ ꓢꓴ ꓮꓽ ꓓꓵ ꓥꓳ ꓐꓯꓳ꓿ ꓝꓴꓲ ꓙꓳ ꓢꓴ ꓣꓳ ꓟꓲ ꓠꓯ ꓞꓳ ꓤ ꓔꓯ ꓪꓴ-ꓢ ꓠꓲ ꓚꓰꓼ ꓦ ꓟ ꓟꓲ ꓠꓯ ꓞꓳ ꓤ ꓔꓯ ꓬꓲ ꓠꓲ ꓜꓱꓽ ꓡ ꓕꓽ ꓠꓲ ꓓꓵꓽ ꓙ ꓟꓶ ꓟꓶ ꓟꓲꓽ ꓬꓰ ꓡ ꓥꓳ ꓐꓯ ꓓꓴ ꓟ ꓒꓬꓱꓼ ꓡ ꓥꓳ ꓐꓯ ꓓꓴ ꓟ ꓕꓲ ꓮꓽ ꓘꓳꓼ ꓕꓲ ꓑꓲ ꓡ ꓕꓽ ꓠꓲ ꓪꓴ-ꓢ ꓟꓲ ꓓꓳꓽ ꓥꓳ ꓫꓬꓼ ꓠꓲ ꓪꓴ-ꓢ ꓔꓯ ꓟꓲ ꓓꓳꓽ ꓖꓴ ꓟ ꓛꓲ ꓔꓴ ꓟ ꓪꓴꓸ ꓟ ꓑꓯꓽ ꓠꓽ ꓠꓲ ꓕꓲ ꓟ ꓬꓲ ꓙꓲꓽ ꓙꓳ ꓥ ꓐꓯ ꓢꓲ ꓧꓪꓽ ꓒꓴ ꓟꓬ ꓖꓴ ꓪꓴꓸ ꓡꓰ ꓟ ꓪꓴꓸ ꓡꓰ ꓬꓰ ꓓꓴ ꓐꓯ ꓠꓬ ꓪꓴꓸ ꓡꓰ ꓖꓶ ꓘꓳ ꓪꓯꓼ ꓟ ꓑꓶꓸ ꓓꓴ ꓞꓳ ꓤ ꓟꓽ ꓗꓷ ꓜꓲꓼ ꓟꓽ ꓠ ꓬꓲ ꓕꓽ ꓠꓲ ꓗꓳ ꓑꓳꓸ ꓗꓳ ꓑꓳꓸ ꓡꓰ ꓙꓱ ꓩꓴ ꓓꓴ ꓪꓴꓸ ꓡꓰ ꓔꓲ ꓗ ꓡ ꓪ ꓡꓰ ꓔ ꓮ ꓟꓶ ꓞꓲ ꓠꓲꓹ ꓖꓶ ꓕꓲ ꓘꓳ ꓪꓴꓸ ꓡꓰ ꓬꓰ ꓓꓴ ꓐꓯ ꓘꓳ ꓕꓽ ꓦ ꓓꓴ ꓟ ꓕꓱ ꓡꓳ ꓟꓲꓽ ꓟꓬ ꓖꓶ ꓜꓲꓼ ꓘꓳ ꓟꓽ ꓠꓸ ꓙꓳ ꓐꓯ ꓠꓲ ꓗꓹ ꓬꓲ ꓕꓽ ꓠꓲ ꓗꓳ ꓑꓳꓸ ꓙꓱ ꓩꓴ ꓠ ꓗ ꓡ ꓡꓰ ꓟꓽ ꓢꓷ꓿ ꓮ ꓕꓽ ꓠꓲ ꓪꓴꓸ ꓡꓰ ꓠꓲ ꓕꓲ ꓮ ꓘꓳ ꓕꓲ ꓕꓲ ꓠꓬꓲ ꓟ ꓖꓳ ꓕꓲ ꓠꓬꓲ ꓟ ꓬꓰ ꓠ ꓔ ꓐꓱ ꓫꓵꓽ ꓗꓷ ꓟꓽ ꓙꓳ꓿ ꓪꓴꓸ ꓟ ꓠꓲ ꓪꓴꓸ ꓟ ꓣꓳ ꓔꓯ ꓔꓯ ꓛꓬ ꓥꓳ ꓪꓴꓸ ꓟ ꓠꓲ ꓪꓴꓸ ꓡꓰ ꓠꓲ ꓕꓯ ꓟꓵꓽ ꓗꓪ ꓐꓯ ꓖꓶ ꓮ ꓟꓶ ꓕꓲ ꓠꓬꓲ ꓞꓲ ꓥꓪ ꓣꓳ ꓕꓯ ꓢ ꓕꓽ ꓜꓲꓼ ꓧꓳ ꓐꓱ ꓫꓵꓽ ꓥꓳ ꓫꓬꓼ ꓠꓲ ꓕꓲ ꓗꓪ ꓖꓶ ꓑꓯꓽ ꓓꓽ ꓟ ꓬꓰ ꓟꓽ ꓠꓸ ꓕꓱ ꓪꓽ ꓘꓴ ꓙ ꓧꓳ ꓟ ꓓꓰꓽ ꓔꓬ ꓠꓯ ꓪꓴꓸ ꓡꓰ ꓖꓶ ꓣꓳ ꓮ ꓗꓪ ꓠꓬꓹ ꓐꓯ ꓟꓽ ꓘꓪ ꓧꓶꓽ ꓟꓵꓽ ꓗꓪ ꓠꓬꓹ ꓐꓯ ꓟꓽ ꓘꓪꓽ꓾ ꓗꓸ ꓡ ꓟꓵꓽ ꓠꓬꓹ ꓢꓴ ꓖꓶ꓾ ꓡꓳꓽ ꓟꓲꓽ ꓟꓵꓽ ꓠꓬꓹ ꓢꓴ꓾ ꓕꓯꓸ ꓟꓵꓽ ꓠꓬꓹ ꓢꓴ꓾ ꓧꓪꓽ ꓒꓴ ꓟꓵꓽ ꓠꓬꓹ ꓢꓴ ꓖꓶ ꓮꓽ ꓙꓵ ꓬꓲ ꓠꓲ ꓪꓴ-ꓢ ꓔꓯ ꓫꓸ ꓟꓳ ꓐꓯ ꓓꓴ ꓟ ꓐꓯ ꓪ ꓬꓲ ꓝꓲ ꓡꓯ ꓐꓯ ꓓꓴ ꓟ꓿ ꓮ ꓠꓯ ꓟꓸ ꓒ ꓕꓲ ꓡꓰ ꓠꓴ ꓠꓲ ꓚ ꓟꓲꓽ ꓟ ꓕꓲ ꓠꓬꓲ ꓫꓵꓽ ꓗꓪ ꓕꓲ ꓡꓰ ꓚ ꓟꓸ ꓖꓶ ꓡ ꓕꓽ ꓮ ꓐꓯ ꓡꓲꓽ ꓡꓲꓽ ꓢꓲ ꓕꓲ ꓧꓶꓸ ꓟꓸ ꓒ ꓡꓽ ꓙꓰ ꓠꓲꓹ ꓫꓵꓸ ꓫꓵꓽ ꓙꓳ ꓚꓰꓼ ꓐꓯ ꓮ ꓡꓲ ꓕꓲ ꓟꓵꓽ ꓗꓪ ꓡꓽ ꓙꓰ ꓠꓲꓹ ꓫꓵꓸ ꓠꓹ ꓔ꓿ ꓮ ꓠꓯ ꓥ ꓠꓽ ꓐꓯ ꓥꓳ ꓟ ꓔꓯ ꓮꓽ ꓘꓶꓸ ꓔꓲ ꓓꓵꓽ ꓙ꓿ ꓥ ꓠꓽ ꓕꓲ ꓠꓬꓲ ꓟ ꓠꓽ ꓣꓳ ꓖꓽ ꓟꓶ ꓓꓰ ꓟꓵꓽ ꓠꓽ ꓠꓲ ꓕꓲ ꓠꓬꓲ ꓟ ꓠꓬꓲꓽ ꓞꓲ ꓧꓪꓸ ꓠꓽ ꓠꓲ ꓛꓲ ꓬꓰ ꓥꓳ ꓥ ꓠꓲ ꓠꓲꓹ ꓟ ꓓꓵꓽ ꓙ ꓚꓱꓹ ꓟ ꓗꓪ ꓥ ꓟꓽ ꓛꓵꓸ ꓕꓲ ꓘꓹ ꓟꓽ ꓙꓳ꓿ ꓥ ꓙꓬ ꓖꓴ ꓟꓽ ꓫꓱꓹ ꓕꓲ ꓘꓹ ꓟꓽ ꓙꓳ꓿ ꓓꓳꓸ ꓓꓽ ꓘꓹ ꓚꓳ ꓟꓶ ꓡ ꓓꓰꓺ ꓖꓬ ꓡꓳꓹ ꓜꓴꓽ ꓖꓬ ꓟꓽ ꓥ ꓐꓯ ꓙꓱ ꓦꓲ ꓠꓽ ꓔꓶꓸ ꓖꓬ ꓟꓽ ꓥ ꓐꓯ ꓢꓯꓼ ꓘꓽ ꓔ ꓗꓪ ꓖꓬ ꓗꓪꓽ ꓖꓶ ꓕꓳꓽ ꓗꓪ ꓖꓬ ꓠꓴ ꓕꓱ ꓫꓸ ꓖꓳ ꓗꓪ ꓖꓬ ꓫꓵꓽ ꓮꓳ ꓚꓬꓼ ꓗꓪ ꓖꓬ ꓫꓵꓽ ꓮꓽ ꓙꓵ ꓥ ꓠꓬ ꓢꓯꓼ ꓕꓲ ꓕꓲ ꓠꓬ ꓢꓲ ꓟꓲ ꓩꓴ ꓕꓯ ꓕꓲ ꓕꓪ ꓡꓯꓼ ꓡꓯꓹ ꓟꓳ꓿ ꓮ ꓠꓱ ꓕꓽ ꓥ ꓠꓴ ꓮ ꓡꓲ ꓫꓱꓽ ꓦ ꓓꓴ ꓔꓶ ꓚꓬ ꓓꓴ ꓔꓶ ꓮꓽ ꓙꓵ ꓟꓳ꓿ ꓠꓬ ꓑꓲ ꓠꓴ ꓣꓳ ꓮ ꓖꓶ ꓖꓲ ꓟꓴ ꓫꓵ ꓮ ꓡꓲ ꓖꓶ ꓣꓳ ꓟꓲ ꓣꓳ ꓡꓳ ꓮ ꓡꓲ ꓔꓳ ꓫꓵꓽ ꓗꓪ ꓠꓲ ꓮ ꓗꓪ ꓖꓲ ꓛꓲ ꓖꓶ ꓮ ꓗꓪ ꓔꓲ ꓢꓲꓽ ꓙꓬ ꓮ ꓗꓪ ꓔꓲ ꓢꓲꓽ ꓙꓬ ꓥ ꓐꓯ ꓓꓴ ꓟ ꓮ ꓡꓲ ꓠꓲ ꓣꓳ ꓟꓲ ꓣꓳ ꓡꓳ ꓢꓴ ꓔꓯ ꓮ ꓘꓶꓸ ꓔꓲ ꓢꓲꓽ ꓙꓬ ꓥ ꓥ ꓥ ꓠꓲ ꓕꓲ ꓠꓬꓲ ꓡꓽ ꓡ ꓓꓴ ꓥꓳ ꓐꓯ ꓓꓴ ꓟ ꓠꓲ ꓮ ꓡꓲ ꓔꓲ ꓠꓲꓹ ꓟ ꓗꓪ ꓠꓲ ꓙꓽ ꓟꓶ꓿ ꓡꓲ ꓢꓴ ꓐꓰ ꓣꓳ ꓪꓽ ꓐꓴ ꓔꓯ ꓕꓲ ꓡꓰ ꓗꓳꓹ ꓔ ꓐꓳ ꓢꓯꓼ ꓖꓶ ꓓꓴ ꓬꓲ ꓟꓶ ꓗꓪ ꓮ ꓡꓲ ꓫꓵꓽ ꓙꓳ ꓟꓸ ꓒꓳ ꓮ ꓔꓯ ꓐꓯ ꓟꓸ ꓖꓶ ꓓꓴ ꓬꓲ ꓡꓯ꓿ ꓮ ꓠꓯ ꓢꓯꓼ ꓖꓶ ꓓꓴ ꓐꓯ ꓘꓶꓽ ꓐꓯ ꓕꓽ ꓠꓲ ꓐꓯ ꓗꓹ ꓐꓯ ꓠꓽ ꓥ ꓠꓽ ꓮꓽ ꓘꓶꓸ ꓐꓯ ꓓꓴ ꓙꓳ꓿ ꓮꓸ ꓫꓵ ꓓꓴ ꓐꓯ ꓕꓽ ꓠꓲ ꓣꓳ ꓟꓬꓱꓽ ꓣꓳ ꓡꓳ ꓡꓰ ꓖꓽ ꓟꓶ ꓓꓰ ꓟꓵꓽ ꓟ ꓡꓰ ꓗꓹ ꓛꓲ ꓫꓵꓽ ꓥ ꓠꓽ ꓕꓲ ꓟꓲ ꓠꓯ ꓡꓱꓸꓼ ꓗꓪ ꓖꓶ ꓖꓲ ꓛꓲ ꓐꓯ ꓓꓻ ꓥꓳ꓿ ꓧꓪꓽ ꓒꓴ ꓟꓵꓽ ꓖꓶ ꓖꓲ ꓛꓲ ꓐꓯ ꓖꓶ ꓠꓲꓹ ꓟ ꓟ ꓣꓳ ꓟꓬꓱꓽ ꓣꓳ ꓡꓳ ꓟ ꓗꓪ ꓔꓲ ꓡꓽ ꓛꓲ ꓡ꓿ ꓮ ꓡꓲ ꓠꓲ ꓣꓳ ꓟꓬꓱꓽ ꓣꓳ ꓡꓳ ꓟ ꓔꓯ ꓮꓽ ꓘꓶꓸ ꓔꓲ ꓠꓲ ꓢꓲꓽ ꓙꓬ ꓮꓽ ꓘꓶꓸ ꓔꓲ ꓓꓵꓽ ꓙꓽ ꓮꓽ ꓘꓶꓸ ꓗꓹ ꓛꓲ ꓫꓵꓽ ꓟꓵꓽ ꓕꓲ ꓟ ꓥꓳ꓿ ꓪꓴ-ꓢ ꓠꓲ ꓙꓽ ꓖꓶ ꓦꓳ ꓫꓵꓽ ꓟꓵꓽ ꓕꓲ ꓟ ꓥꓳ ꓐꓯ ꓠꓲ ꓙꓽ ꓟꓶ ꓠꓲꓹ ꓟ ꓗꓪ ꓪꓴꓸ ꓡꓰ ꓖꓶ ꓬꓲꓼ ꓤ ꓠꓬꓲ ꓤ ꓐꓴ ꓥ ꓟꓶ ꓢꓯꓼ ꓖꓴ ꓓꓴ ꓕꓲ ꓘꓶꓽ ꓙꓳ ꓢꓲ ꓥ꓿ ꓥ ꓠꓲꓹ ꓟ ꓗꓪ ꓖꓽ ꓟꓶ ꓓꓰ ꓟꓵꓽ ꓟ ꓔꓯ ꓓꓵꓽ ꓙꓽ ꓛꓲ ꓡ ꓕꓽ ꓮꓽ ꓠꓬꓲ ꓕꓽ ꓣꓳ ꓡꓲ ꓢꓴ ꓣꓳ ꓪꓽ ꓕꓲ ꓠꓲꓹ ꓕꓲ ꓠꓲꓹ ꓕꓲ ꓪꓽ ꓪꓽ ꓡꓯꓽ ꓘꓳ ꓢꓲ ꓠꓲ ꓕꓲ ꓠꓲꓹ ꓕꓲ ꓪꓽ ꓠꓬꓹ ꓓꓴ ꓟ ꓘꓴ ꓜꓲ ꓞꓳ ꓖꓶ ꓕꓲ ꓠꓲꓹ ꓕꓲ ꓪꓽ ꓕꓲ ꓡꓰ ꓠꓬꓹ ꓓꓴ ꓟ ꓔꓯ ꓓꓵꓽ ꓙ ꓛꓲ ꓡ ꓕꓽ ꓮ ꓟꓶ ꓮꓽ ꓘꓶꓸ ꓠꓲꓹ ꓟꓽ ꓫꓵ ꓓꓴ ꓕꓲ ꓟ ꓙꓳˍ꓿ ꓮ ꓟꓶ ꓠꓽ ꓠꓲ ꓣꓳ ꓘꓴ ꓜꓲ ꓞꓳ ꓗꓪ ꓖꓶ ꓬꓲ ꓗꓪ ꓗꓪ ꓣꓳ ꓫꓵꓽ ꓠꓬꓲꓽ ꓐꓶꓽ ꓠꓬꓲꓽ ꓐꓶꓽ ꓪꓴꓸ ꓡꓰ ꓗ ꓣꓳ ꓐꓯ ꓓꓴ ꓟ ꓔꓯ ꓑ ꓙꓽ ꓕꓽ ꓠꓽ ꓠꓲꓹ ꓟ ꓗꓪ ꓮꓽ ꓘꓶꓸ ꓠꓲꓹ ꓟ ꓠꓻ ꓓꓴ ꓙꓳˍ꓿ ꓠꓲꓹ ꓟ ꓗꓪ ꓗꓸ ꓡꓰ ꓗꓷ ꓠꓲꓹ ꓘꓪ ꓟꓽ ꓫꓵ ꓓꓴ ꓕꓲ ꓟ ꓪꓴꓸ ꓡꓰ ꓙꓳˍ ꓥ꓿ ꓪꓴꓸ ꓡꓰ ꓠꓲ ꓥ ꓐꓯ ꓠꓲꓹ ꓫꓵˍ ꓓꓴ ꓟ ꓠꓲ ꓬꓲꓼ ꓤ ꓠꓬꓲ ꓤ ꓐꓴ ꓮ ꓗꓪ ꓠꓬꓹ ꓢꓴ ꓖꓶ ꓪꓴ-ꓢ ꓔꓯ ꓮ ꓔꓲ ꓗ ꓪꓴ-ꓢ ꓔꓯ ꓠꓹ ꓐ ꓕꓲ ꓗꓪ ꓛꓬ ꓦ ꓢꓲ ꓡꓯ꓿ ꓪ ꓔꓯ ꓪꓴ-ꓢ ꓐꓯ ꓘꓶ ꓗꓪ ꓡꓰ ꓐꓯˍ ꓐꓯ ꓓꓴ ꓟ ꓔꓯ ꓧꓪ ꓟꓲ ꓠꓬꓲ ꓡꓯ꓿ ꓪꓴ-ꓢ ꓐꓯ ꓘꓶ ꓗꓪ ꓠꓽ ꓬꓲ ꓗꓪ ꓗꓪ ꓡꓯꓽ ꓘꓳ ꓟꓽ ꓐꓯˍ ꓟ ꓕꓲ ꓠꓲꓹ ꓕꓲ ꓪꓽ ꓕꓲ ꓟ ꓥꓳ꓿ ꓠꓬꓲ ꓠꓲꓹ ꓟꓳꓸ ꓖꓶ ꓡꓯꓽ ꓘꓳ ꓙꓽ ꓣꓳˍ ꓟ ꓠꓲꓹ ꓟ ꓗꓪ ꓚꓳ ꓣꓳ ꓕꓲ ꓣꓳ ꓡꓰ ꓕꓲ ꓣꓳ ꓙ ꓡꓯꓽ ꓘꓳ ꓐꓱ ꓫꓵꓽ ꓪꓴ-ꓢ ꓐꓯ ꓘꓶ ꓗꓪ ꓕꓱ ꓡꓱ ꓫꓵꓽ ꓫꓵꓸ ꓙꓳˍ꓿ ꓮ ꓡꓲ ꓠꓲ ꓠꓲꓹ ꓟ ꓗꓷ ꓡꓯꓽ ꓘꓳ ꓢꓲ ꓠꓴ ꓕꓱ ꓡꓱ ꓐꓯ ꓢꓴ ꓥ ꓔꓯ ꓕꓱ ꓡꓱ ꓐꓯ ꓡ ꓢꓴ ꓠꓴ ꓕꓱ ꓡꓱ ꓬꓰ ꓢꓴ ꓐꓯ ꓓꓴ ꓟ ꓛꓬ ꓦ ꓐꓱ ꓫꓵꓽ ꓪꓴꓸ ꓟ ꓡꓳ ꓩꓴ ꓡꓯ꓿ ꓪꓴꓸ ꓢꓲ ꓣꓳ ꓠꓽ ꓠꓲ ꓮꓽ ꓚꓵ ꓕꓲ ꓠꓲꓹ ꓕꓲ ꓪꓺꓼ ꓕꓲ ꓠꓲꓹ ꓟ ꓢꓲ ꓒꓽ ꓬꓰ-ꓢꓴ ꓠꓯꓸꓼ ꓗꓪ ꓕꓲ ꓟꓼ ꓒꓬꓱꓼ ꓡ ꓠꓹ ꓟ ꓐꓱ ꓢꓯꓼ ꓕꓵꓼ ꓡꓯ꓿ ꓣꓳ ꓡꓰ ꓢꓯꓼ ꓕꓵꓼ ꓥꓳ ꓐꓯ ꓠꓲ ꓮ ꓡꓲ ꓫꓵꓽ ꓖꓶ ꓒꓬꓱꓼ ꓡ ꓐ ꓡ ꓥ ꓐꓱ ꓫꓵꓽ ꓣꓳ ꓢꓯꓼ ꓗꓪ ꓚꓳ ꓢꓯꓼ ꓪꓽ ꓗꓪ ꓚꓳ ꓬꓲ ꓫꓵꓽ ꓕꓲ ꓫꓵꓽ ꓖꓶ ꓟꓽ ꓙꓳ꓿ ꓣꓳ ꓬꓲ ꓐ ꓡ ꓓꓴ ꓟ ꓕꓲ ꓦ ꓘꓳꓼ ꓕꓱ ꓡꓱ ꓗꓳꓸ ꓡ ꓓꓴ ꓟ ꓮꓽ ꓙꓵ ꓠꓽ ꓠꓲ ꓪꓴ-ꓢ ꓢꓯꓼ ꓪꓽ ꓗꓪ ꓚꓳ ꓓꓰꓽ ꓥꓳ꓿ ꓳ ꓡꓱ ꓠꓲ ꓪꓴ-ꓢ ꓢꓯꓼ ꓪꓽ ꓕꓱ ꓟ ꓕꓽ ꓒꓲꓼ ꓬꓲ ꓝꓲ ꓡꓯ꓿ ꓮꓽ ꓠꓱ ꓕꓽ ꓮ ꓡꓲ ꓥ ꓠꓬ ꓮ ꓟꓶ ꓖꓶ ꓝꓮꓲ ꓕꓲ ꓧꓪꓸ ꓡꓲꓽ ꓡꓲꓽ ꓠꓬꓲ ꓡꓽ ꓢꓲ ꓠꓲ ꓕꓲ ꓠꓲꓹ ꓟꓸ ꓗ ꓡ ꓠꓹ ꓟ ꓐꓱ ꓢꓯꓼ ꓕꓵꓼ ꓡꓯ ꓐꓯ ꓓꓴ ꓟ ꓥ ꓠꓯ ꓕꓱ ꓡꓰ ꓢꓯꓼ ꓖꓴ ꓠꓲꓹ ꓫꓵˍ ꓥ꓿ ꓟꓸ ꓒꓳ ꓟꓲ ꓟꓲ ꓕꓱ ꓡꓱ ꓡꓲ ꓢꓴ ꓦꓯꓸ ꓢꓴ ꓗꓪ ꓐꓰ ꓠ ꓠꓬꓲ ꓒꓳꓹ ꓘꓶꓽ ꓔꓯ ꓒꓳꓹ ꓖꓶ ꓡ ꓟ ꓑꓶꓸ ꓓꓴ ꓮꓽ ꓘꓶꓸ ꓫꓸ ꓟꓳ ꓪ꓿ ꓮ ꓠꓯ ꓥ ꓢꓲ ꓮꓽ ꓘꓶꓸ ꓫꓸ ꓟꓳ ꓐꓯ ꓠꓽ ꓔ ꓠꓯ ꓕꓱ ꓡꓱ ꓠꓲꓹ ꓟ ꓗꓪ ꓓꓵꓽ ꓙꓽ ꓠꓬꓲ ꓓꓴ ꓟ ꓕꓲ ꓠꓬ ꓞꓲ ꓘꓳꓼ ꓕꓱ ꓡꓱ ꓟꓯꓻ ꓦ ꓓꓴ ꓟ ꓟꓲ ꓟꓲ ꓠꓬ ꓠꓬꓲ ꓟꓲ ꓠꓽ ꓠꓲ ꓠꓲꓹ ꓘꓪ ꓫꓵ ꓫꓵ ꓕꓱ ꓡꓱ ꓕꓱ ꓪ ꓥ ꓠꓴ ꓮ ꓡꓲ ꓠꓬ ꓝꓳꓺ ꓐꓯ ꓓꓴ ꓟ ꓠꓴ ꓪꓽ ꓖꓶ ꓑ ꓙꓽ ꓣꓳ ꓪ ꓞꓲ ꓡꓰ ꓟꓶ ꓡꓰ ꓳ ꓡꓰ ꓠꓲ ꓥ ꓠꓽ ꓠꓲ ꓠꓴ ꓪꓽ ꓔꓯ ꓓꓰꓽ ꓘꓶꓽ ꓕꓲ ꓟ ꓙꓳ ꓢꓲ ꓥ꓿ ꓮꓸ ꓫꓵ ꓥ ꓥ ꓠꓴ ꓮ ꓡꓲ ꓐꓯ ꓓꓴ ꓟ ꓠꓴ ꓪꓽ ꓚꓬꓹ ꓪ ꓣꓳ ꓫꓬ ꓠꓲ ꓥ ꓠꓴ ꓐꓯ ꓪꓽ ꓘꓴ ꓙ ꓡꓯ ꓐꓯ ꓓꓴ ꓟ ꓬꓲ ꓟꓶ ꓗꓪ ꓠꓲ ꓪꓽ ꓘꓴ ꓙ ꓡꓯ ꓐꓯ ꓓꓴ ꓟ ꓗꓪ ꓑꓲ ꓡꓳ ꓫꓵ ꓥꓳ꓿ ꓳ ꓡꓰ ꓠꓲ ꓣꓳ ꓟꓲ ꓣꓳ ꓡꓳ ꓮ ꓡꓲ ꓔ ꓐꓯ ꓓꓴ ꓟ ꓥ ꓖꓶ ꓢꓷꓸ ꓔ ꓠꓲ ꓣꓳ ꓟꓲ ꓣꓳ ꓡꓳ ꓐꓯ ꓖꓶ ꓪꓽ ꓘꓴ ꓙ ꓠꓬ ꓥꓳ꓿ ꓕꓲ ꓠꓬꓲ ꓡꓰ ꓪꓽ ꓘꓴ ꓙ ꓠꓬ ꓥꓳ꓿ ꓮ ꓡꓲ ꓠꓬ ꓮ ꓟꓶ ꓠꓬ ꓥ ꓠꓴꓽ ꓮ ꓡꓲ ꓗꓹ ꓬꓲ ꓓꓴ ꓟ ꓥ ꓠꓴꓽ ꓮ ꓡꓲ ꓔꓳꓹ ꓜꓳꓽ ꓓꓴ ꓟ ꓖꓶ ꓠꓴꓽ ꓮ ꓖꓶ ꓢꓷꓸ ꓟ ꓑꓶꓸ ꓓꓴ ꓥ ꓠꓴꓽ ꓐꓱ ꓥ ꓟꓲ ꓡꓯꓼ ꓫꓵ ꓔꓲ ꓪꓽ ꓘꓴ ꓙ ꓡꓯ ꓐꓯ ꓓꓴ ꓟ ꓕꓲ ꓪꓴꓸ ꓘꓶꓽ ꓟ ꓕꓲ ꓓꓰꓽ ꓠꓲꓹ ꓫꓵˍ ꓥꓳ꓿ ꓠꓴ ꓪꓽ ꓐꓱ ꓥ ꓟꓲ ꓥ ꓠꓴꓽ ꓕꓲ ꓡꓰ ꓮꓽ ꓘꓶꓸ ꓪꓽ ꓘꓴ ꓙ ꓠꓬꓲˍ ꓥꓳ꓿ ꓕꓲ ꓠꓬꓲ ꓡꓰ ꓕꓲ ꓪꓽ ꓘꓴ ꓙˍ ꓥꓳ꓿ ꓮ ꓠꓲ ꓪꓴ-ꓢ ꓠꓲ ꓡꓳꓸ ꓙ ꓔ ꓙ ꓖꓴ ꓟ ꓠꓯꓸꓼ ꓗꓪ ꓠꓴ ꓪꓽ ꓥ ꓟꓲ ꓗꓹ ꓛꓲ ꓛꓲ ꓕꓲ ꓠꓬꓲ ꓡꓰ ꓕꓲ ꓠꓬꓲ ꓦꓬꓼ ꓠꓬꓲ ꓗꓳꓸ ꓪ ꓝꓲ ꓠꓻ ꓢꓴ ꓒꓬꓽ ꓢꓴ ꓙꓳˍ ꓥ ꓟꓲ ꓢꓲ ꓒꓽ ꓬꓰ-ꓢꓴ ꓠꓲ ꓔ ꓙ ꓡꓳꓸ ꓙ ꓖꓴ ꓟ ꓗꓪ ꓚꓳ ꓢꓲ ꓒꓽ ꓢꓯꓼ ꓪꓽ ꓗꓪ ꓚꓳ ꓓꓽ ꓡꓰ ꓝꓲ ꓠꓹ ꓟ ꓥ ꓠꓴꓽ ꓪꓽ ꓘꓴ ꓘꓶꓽ ꓖꓶ ꓕꓲ ꓟ ꓥꓳ꓿ ꓬꓰ-ꓢꓴ ꓟꓲ ꓗꓪ ꓐꓰ ꓓꓰꓽˍ ꓥꓳ꓿ ꓕꓲ ꓡꓰ ꓒꓬꓱꓼ ꓡ ꓝꓲ꓿ ꓮ ꓟꓯꓸ꓿ ꓫꓸ ꓟꓳ ꓪ ꓧꓪ꓿